ꓮꓽ ꓙꓵ ꓢꓴ ꓔꓯ ꓧꓪꓹ ꓧꓪ ꓐꓰ ꓕꓱ ꓗꓪ ꓙꓳ ꓐꓯ ꓩꓴ ꓡ ꓥꓳ꓿ ꓪꓴ-ꓢ ꓡꓰ ꓣꓳ ꓔꓯ ꓡꓳꓸ ꓙ ꓫ ꓙ ꓟ ꓑꓶꓸ ꓓꓴ ꓠꓬꓲꓸ ꓟꓲ ꓢꓯꓹ ꓔꓬ ꓟꓶ ꓢꓲ ꓠꓬꓲ ꓪꓴ-ꓢ ꓬꓲ ꓐꓯ ꓘꓶ ꓗꓪ ꓐꓰ ꓕꓱ ꓡꓱ ꓢꓳ ꓙ ꓡꓯꓽ ꓘꓳ ꓠꓹ ꓟ ꓐꓰ ꓠ ꓠꓹ ꓘꓳ ꓣꓴ ꓠꓹ ꓟ ꓬꓲ ꓙꓵꓹ ꓣꓳ ꓔꓯ ꓙꓳ ꓝꓸ ꓠꓬꓲ ꓪꓴ-ꓢ ꓔꓯ ꓫꓸ ꓟꓴ꓿ ꓟꓲ ꓠꓯ ꓕꓱ ꓟ ꓠꓯꓸꓼ ꓗꓪ ꓠꓬ ꓧꓪꓽ ꓗꓳ ꓓꓱ ꓓꓵꓽ ꓙ ꓚꓱꓹ ꓗꓪ ꓐꓰ ꓓꓵꓽ ꓙ ꓗꓹ ꓥꓳ ꓐꓯ ꓠꓬ ꓳ' ꓠꓷꓸ ꓡꓰ ꓚꓳ ꓟꓽ ꓠ ꓬꓲ ꓗꓪ ꓛꓲ ꓚꓳ ꓞꓲꓽ ꓖꓴ ꓓꓴ ꓟ ꓥ ꓪ꓿ ꓖꓳ ꓡꓱ ꓥ ꓟꓲ ꓪꓴ-ꓢ ꓤ ꓠꓱ ꓐꓴ ꓠꓬ ꓪꓴ-ꓢ ꓠꓯꓸꓼ ꓗꓪ ꓓꓵꓽ ꓙ ꓢꓲ ꓢꓯꓸ ꓔꓬ ꓠ ꓗꓹ ꓡꓳ꓿ ꓠꓬꓲꓸ ꓟꓲ ꓟꓳꓼ ꓡꓳ ꓝꓲꓸ ꓕꓱ ꓟ ꓗꓪ ꓕꓲ ꓠꓲꓹ ꓕꓲ ꓪꓺꓼ ꓐꓰ ꓪꓴ-ꓢ ꓬꓲ ꓐꓯ ꓘꓶꓽ ꓗꓪ ꓐꓰ ꓙꓻ ꓡꓯꓽ ꓘꓳ ꓠꓲꓹ ꓫꓵˍ ꓟ ꓟꓸ ꓟꓲ ꓠꓽ ꓠꓲ ꓪꓴ-ꓢ ꓠꓬ ꓬꓲ ꓤ ꓠꓱ ꓔꓯ ꓗꓪꓽ ꓫꓵꓽ ꓔꓬ ꓡꓳ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥ ꓪ꓿ ꓬꓲ ꓪꓴꓸ ꓵ ꓓꓴ ꓠꓬ ꓬꓲ-ꓫꓲ-ꓚꓲ 6 ꓕꓱ 11 ꓝꓲꓹ ꓗꓪ ꓐꓰ ꓪꓴꓸ ꓔꓴ ꓙꓰˍ ꓥꓳ꓿ ꓬꓲ-ꓫꓲ-ꓚꓲ 6 ꓕꓱ 11 ꓝꓲꓹ 12 ꓝꓲꓹ ꓗꓪ ꓥꓪ ꓠꓲ ꓵ ꓠꓲ ꓝꓮꓲ ꓟꓳꓻ ꓡꓳꓹ ꓬꓰˍ ꓟ ꓢꓲ ꓒꓽ ꓬꓲꓻ ꓧꓳꓽ ꓧꓪꓽ ꓡꓰ ꓬꓲ-ꓢꓷ-ꓡꓰ ꓐꓴ ꓥꓶˍ ꓟ ꓠꓲꓹ ꓒꓳꓹ ꓡꓳ ꓫꓵꓽ ꓑꓶꓸ ꓓꓴ ꓬꓲ ꓪꓽ ꓔꓯ ꓠꓴ ꓠꓬ ꓠꓲꓹ ꓟ ꓫꓸ ꓢꓲ ꓡꓯꓼ ꓓꓶꓽ ꓛꓲ ꓑꓰꓹ ꓠꓬꓲ ꓐꓰ ꓘꓴꓻ ꓔꓴ ꓡꓯ꓿ ꓮ ꓡꓲꓳ ꓐꓯ ꓠꓬ ꓠꓴ ꓪꓽ ꓠꓽ ꓮꓸ ꓕꓽ ꓪꓴꓸ ꓒꓬꓹ ꓐꓰ ꓦꓰꓼ ꓟꓷꓼˍ ꓟ ꓐꓰ ꓠꓻ ꓓꓱꓽ ꓡꓱ ꓫꓵꓻ ꓖꓴ ꓡꓰˍ ꓥꓳ꓿ ꓶꓽ ꓤ ꓗꓪ ꓔꓬ ꓢꓴ ꓠꓬ ꓠꓻ ꓓꓱꓽ ꓗꓪ ꓐꓰ ꓫꓵꓻˍ ꓥꓳ꓿ ꓒ ꓕꓲ ꓗꓪ ꓔꓬ ꓢꓴ ꓠꓬ ꓮꓸ ꓕꓽ ꓪꓴꓸ ꓒꓲꓹ ꓡꓰ ꓓꓳꓽ ꓡꓰˍ ꓥꓳ꓿ ꓜꓰꓻ ꓞꓹ ꓢꓴ ꓠꓬ ꓦꓰꓼ ꓟꓷꓼˍ ꓟ ꓗꓪ ꓐꓰ ꓫꓵꓻˍ ꓥꓳ꓿ ꓥꓪ ꓦꓶꓻ ꓞꓹ ꓠꓲꓹ ꓠꓬ ꓥꓪ ꓡꓰ ꓠꓴ ꓪꓽ ꓕꓯꓽ ꓢꓲ ꓗꓪ ꓬꓯꓼ ꓡ ꓝꓲˍ ꓥꓳ꓿ ꓖꓳ ꓟ ꓠꓬ ꓟꓸ ꓟꓽ ꓠ ꓪꓴꓸ ꓟꓽ ꓠ ꓟ ꓑꓶꓸ ꓓꓴ ꓬꓲ-ꓫꓲ-ꓚꓲ ꓔꓯ ꓐꓯ ꓖꓶˍ ꓟ ꓐꓰ ꓕꓯ ꓡꓰ ꓕꓲ ꓫꓵꓽ ꓗꓸ ꓠꓯꓸ ꓕꓲ ꓫꓵꓽ ꓡ ꓥꓳ꓿ ꓠꓴ ꓪꓽ ꓔꓯ ꓬꓲꓻ ꓧꓳꓽ ꓧꓪꓽ ꓦꓶꓻ ꓠꓲꓹ ꓠꓲꓹ ꓒꓳꓹ ꓡꓳ ꓫꓵꓽ ꓟꓽ ꓙꓲˍ ꓡꓳ ꓫꓵꓽ ꓠꓲꓹ ꓒꓳꓹ ꓡꓳ ꓫꓵꓽ ꓬꓰˍ ꓟ ꓑꓶꓸ ꓓꓴ ꓥꓪ ꓟꓸ ꓙꓽˍ ꓟ ꓥꓪ ꓦꓶꓻ ꓠꓲꓹ ꓡ ꓥꓳ ꓐꓯˍ ꓟ ꓬꓲ ꓟꓸ ꓟꓲꓽ ꓟ ꓕꓱ ꓗꓪ ꓡꓺꓳ ꓫꓬꓹ ꓐꓷ꓿ ꓟꓳꓸ ꓖꓶ ꓓꓴ ꓕꓳ ꓶ ꓗꓪ 3 ꓕꓱ 10 ꓝꓲꓸ ꓗꓪ ꓕꓱ ꓡꓱ ꓐꓳ ꓔ ꓢꓰꓽ ꓥ꓿ ꓟꓳꓸ ꓖꓶ ꓓꓴ 3 ꓕꓱ 10 ꓝꓲꓸ ꓗꓪ ꓠꓬ ꓥꓪ ꓕꓵꓼ ꓪ ꓔꓯ ꓠꓴ ꓒꓵꓽ ꓛꓳ ꓢꓲ ꓜꓲꓽ ꓘꓴꓽˍ ꓠꓬꓲ ꓟꓲ ꓠꓯ ꓗꓪ ꓔꓬ ꓢꓴ ꓔꓯ ꓜꓻ ꓠꓬꓲ ꓠꓹ ꓟ ꓟꓵꓽ ꓗꓳꓹ ꓓꓵ ꓓꓵ ꓗꓪ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓝꓲ ꓠꓹ ꓟ ꓥꓪ ꓡꓰ ꓠꓴ ꓔꓯ ꓫꓸ ꓙꓵˍ ꓥꓳ꓿ ꓕꓱ ꓟ ꓠꓬ ꓒꓲ-ꓡ ꓔꓷꓹ ꓑꓲ ꓬꓯꓼ ꓘꓴ ꓜꓲ ꓞꓳ ꓔꓯ ꓥꓪ ꓐꓯ ꓘꓶ ꓔꓯ ꓠꓴ ꓒꓵꓽ ꓛꓳ ꓟ ꓑꓶꓸ ꓓꓴ ꓟꓵꓽ ꓗꓳꓹ ꓓꓵ ꓓꓵ ꓗꓪ ꓡꓻ ꓟ ꓜꓻ ꓠꓬꓲ ꓓꓴ ꓫꓸ ꓙꓵ ꓟꓶ ꓙꓵ ꓓꓴ ꓮ ꓡꓲ ꓡ ꓡꓰ ꓡ ꓥꓪ ꓠꓴ ꓔꓯ ꓫꓬꓻ ꓙ ꓓꓴ ꓥ ꓐꓰ ꓪꓴ-ꓢ ꓐꓯ ꓘꓶ ꓙ ꓟꓳ ꓘꓶ ꓕꓱ ꓡꓱ ꓙꓳ꓿ ꓪꓴ-ꓢ ꓕꓵꓼ ꓪ ꓪꓴ-ꓢ ꓟꓽ ꓠꓲꓹ ꓒꓴˍ ꓟ ꓟꓸ ꓟꓽ ꓠꓸ ꓟ ꓡ ꓞꓳ ꓐꓴ ꓔꓯ ꓠꓬ ꓬꓲ-ꓢꓷ-ꓡꓰ ꓐꓴ ꓔꓯ ꓐꓯˍ ꓟ ꓡꓰ ꓐꓰ ꓶꓼ ꓜ ꓗꓪ ꓔꓬ ꓢꓴ ꓔꓯ ꓠꓬ ꓠꓻ ꓓꓵꓽ ꓡꓰ ꓫꓵꓻ ꓝꓲ ꓓꓴ ꓥ꓾ ꓒ ꓕꓲ ꓗꓪ ꓔꓬ ꓢꓴ ꓔꓯ ꓠꓬ ꓮꓸ ꓕꓽ ꓡꓰ ꓫꓵꓻ ꓝꓲ ꓓꓴ ꓥ꓾ ꓜꓰꓻ ꓡꓰ ꓢꓴ ꓔꓯ ꓠꓬ ꓠꓻ ꓓꓵꓽ ꓗꓪ ꓐꓰ ꓟꓶꓽ ꓬꓲ ꓝꓸ ꓥꓳ꓾ ꓦꓰꓼ ꓟꓶˍ ꓟ ꓡꓰ ꓫꓵꓻ ꓝꓸ ꓥꓳ ꓐꓰ ꓕꓲ ꓝꓲꓸ ꓗꓸ ꓠꓯꓸ ꓕꓲ ꓝꓲꓸ ꓚꓵꓽ ꓤ ꓚꓵ ꓚꓵꓽ ꓤ ꓚꓵ ꓠꓬꓲꓸ ꓩꓴ ꓡ ꓟ ꓬꓲ ꓟꓸ ꓟꓲꓽ ꓟ ꓕꓱ ꓡꓱ ꓐꓳ ꓔ ꓐꓷ꓿ ꓗꓳ ꓡꓱ ꓥ ꓟꓲ ꓪꓴ-ꓢ ꓬꓲ ꓐꓯ ꓘꓶ ꓠꓯꓸꓼ ꓗꓪ ꓔꓬ ꓢꓴ꓾ ꓪꓴ-ꓢ ꓔꓯ ꓙꓳ ꓒꓵꓽ ꓢꓴ꓾ ꓬꓲ ꓕꓵꓼ ꓪ ꓠꓯꓸꓼ ꓗꓪ ꓢꓯꓸ ꓔꓬ ꓢꓴ ꓔꓯ ꓠꓽ ꓟꓳꓸ ꓖꓶ ꓓꓴ ꓢ ꓕꓱ ꓞꓲ ꓝꓲꓸ ꓗꓪ ꓐꓯˍ ꓟ ꓡꓰ ꓐꓰ ꓟꓵꓽ ꓕꓯ ꓗꓳꓹ ꓕꓯ ꓗꓪ ꓔꓬ ꓢꓴ ꓔꓯ ꓫꓵꓽ ꓠꓬꓲ ꓜꓻ ꓠꓬꓲ ꓡ ꓟ ꓙꓵꓹ ꓗꓪ ꓠꓴ ꓔꓯ ꓟꓽ ꓗꓷ ꓡꓰ ꓠꓹ ꓟ ꓥꓪ ꓠꓲ ꓕꓱ ꓡꓱ ꓐꓰ ꓫꓬꓻ ꓙ ꓥꓳ ꓐꓰ ꓬꓲ ꓙ ꓟꓳ ꓘꓶꓽ ꓕꓱ ꓡꓱ ꓙꓳˍ ꓟ ꓑꓶꓸ ꓓꓴ ꓠꓬꓲꓸ ꓟꓲ ꓪꓴ-ꓢ ꓠꓬ ꓬꓲ ꓤ ꓠꓱ ꓚꓵ ꓔꓯ ꓬꓲ ꓗꓪꓽ ꓫꓵꓽ ꓔꓬ ꓡꓳ꓾ ꓬꓲ ꓡꓳꓸ ꓙ ꓔꓬ ꓡꓳ ꓐꓯˍ ꓟ ꓟꓸ ꓟꓲ ꓗꓪ ꓐꓰ ꓙꓻ ꓡꓯꓽ ꓘꓳ ꓙꓰˍ ꓥꓳ꓿ ꓕꓱ ꓗꓪ ꓬꓲ ꓪꓴꓸ ꓕꓲ ꓘꓶꓽ ꓗꓪ ꓠꓬ ꓬꓲ-ꓢ-ꓬ 42 ꓕꓱ 3 ꓝꓲꓸ ꓗꓪ꓾ ꓬꓲ-ꓢ-ꓬ 42 ꓕꓱ 3 ꓝꓲꓸ ꓥ ꓠꓲ ꓵˍ ꓥꓳ꓿ 42 ꓕꓱ 3 ꓝꓲꓸ ꓗꓪ ꓠꓬꓲꓸ ꓑꓬꓼ ꓡꓰˍ ꓟ ꓬꓲ-ꓑ-ꓒꓴ ꓓ ꓔꓯ ꓬꓲ ꓟꓽ ꓘꓳꓻ ꓡꓰ ꓝꓲ꓿ ꓶꓻ ꓶꓻˍ ꓐꓰ ꓐꓬ ꓞꓹ ꓟ ꓟꓬ ꓡꓴ ꓚ ꓔꓯˍ ꓟꓲ ꓬꓲ ꓟꓽ ꓢꓰꓼ꓿ ꓬꓲ ꓠꓬ ꓦ ꓡꓱ ꓐꓳ ꓐꓳˍ ꓡꓰ ꓔꓱꓹ ꓜꓳꓽˍ ꓟ ꓙꓵꓽ ꓚꓱꓹ ꓚ ꓓꓳ ꓙꓰˍ ꓥꓳ꓿ ꓕꓱ ꓗꓪ ꓢꓯꓼ ꓐꓽ ꓪꓽ ꓐꓽˍ ꓟ ꓔꓯ ꓟꓳꓸ ꓐꓯ ꓠꓲꓹ ꓫꓵꓸ ꓫꓵꓽ ꓥ ꓪ꓿ ꓠꓬꓲꓸ ꓑꓬꓼ ꓡꓰˍ ꓟ ꓬꓲ-ꓑ-ꓒꓴ ꓓ꓾ ꓬꓲ-ꓑ-ꓒꓴ ꓓ ꓠꓬ ꓣꓳ ꓟꓵꓽ ꓣꓳ ꓡꓳ ꓗꓪ ꓮ ꓡꓲ ꓗꓪ ꓥ ꓟꓲ ꓮ ꓙꓰ ꓬꓲ ꓘꓶꓽ ꓗꓪ ꓑ ꓒꓴ ꓓ ꓙꓳˍ꓿ ꓪꓰꓼ ꓡꓲ ꓤ ꓪꓰꓼ ꓡꓲ ꓠ ꓡ ꓤ ꓠ ꓡ ꓔ ꓟ ꓠꓬꓲꓸ ꓑꓬꓼ ꓡꓰˍ ꓟ ꓬꓲ-ꓑ-ꓒꓴ ꓓ ꓔꓯ ꓟꓽ ꓠꓬꓲꓸ ꓫꓵꓽ ꓝꓲ ꓙꓳ꓿ ꓶꓻ ꓶꓻˍ ꓐꓰ ꓡꓯꓸ ꓞꓹ ꓟ ꓮꓸ ꓔꓳꓸ ꓟꓬ ꓓꓴ ꓙꓬꓽ ꓫꓴꓸ ꓗꓸ ꓔꓯ ꓠꓬ ꓟꓲ ꓒꓵꓽ ꓐꓰ ꓟꓽ ꓟꓵ ꓢꓰꓼ ꓐꓰ ꓐꓯꓳ꓿ ꓮꓸ ꓫꓵ ꓪꓴꓸ ꓠꓬꓲ ꓥ ꓡ ꓢꓯꓼ ꓐꓽˍ ꓟ ꓡꓴ ꓔꓯ ꓥ ꓟꓲ ꓥꓪ ꓠꓲ ꓗꓪꓽ ꓫꓵꓽ ꓓꓴ ꓥ꓾ ꓥꓪ ꓠꓲ ꓡꓳꓸ ꓙ ꓥꓳ ꓐꓰ ꓐꓯˍ ꓟ ꓬꓲ ꓟꓸ ꓟꓲ ꓥ꓿ ꓟꓲ ꓠꓯ ꓞꓳ ꓤ ꓕꓱ ꓟ ꓠꓬ ꓠꓬꓲꓸ ꓑꓬꓽ ꓡꓰˍ ꓟ ꓐꓰ ꓶꓻ ꓡꓯꓸ ꓔꓬ ꓟ ꓟꓬ ꓡꓴˍ ꓡꓰ ꓐꓰ ꓢꓯꓼ ꓐꓽ ꓪꓽ ꓐꓽ ꓢꓴ ꓥ꓿ ꓮ ꓡꓲꓳ ꓐꓯ ꓠꓬ ꓠꓬꓲꓸ ꓟꓲ ꓛꓳ ꓡꓰ ꓫꓸ ꓖꓶ ꓛ ꓡꓰ꓾ ꓫꓸ ꓖꓶ ꓛꓳ ꓡꓰ ꓪꓽ ꓠꓬꓲ ꓛ ꓡꓰ ꓝꓴꓲ ꓠꓯꓸꓼ ꓗꓪ ꓔꓬ ꓢꓴ꓿ ꓮꓸ ꓫꓵ ꓪꓴꓸ ꓠꓬꓲ ꓝꓴꓲ ꓠꓯꓸꓼ ꓗꓪ ꓔꓬ ꓠꓲꓹ ꓟ ꓓꓵꓽ ꓙ ꓠꓬ ꓢꓶꓽ ꓡꓳꓸ ꓟꓳ ꓮꓽ ꓙꓵ ꓥ ꓟꓲ ꓡꓯꓼ ꓒꓯꓹ ꓛꓲ ꓒꓯꓹ ꓥ ꓟꓲ ꓮꓽ ꓙꓵ ꓡꓱꓸꓼ ꓗꓪ ꓪꓴ-ꓢ ꓠꓲꓹ ꓡꓶꓽ ꓔꓯ ꓜꓯꓻ ꓟꓽ ꓐ ꓡ ꓢꓴ ꓥ ꓪ꓿ ꓖꓳ ꓡꓱ ꓥ ꓟꓲ ꓪꓴ-ꓢ ꓠꓬ ꓠꓴ ꓔꓯ ꓟꓽ ꓟꓶꓽ ꓬꓲ ꓝꓲ ꓐꓰ ꓫꓬꓼ ꓙ ꓡꓳ꓿ ꓮ ꓡꓲꓳ ꓐꓯ ꓠꓬ ꓬꓲ-ꓩꓴ-ꓢꓳ 2 ꓕꓱ 8 ꓝꓲꓸ 9 ꓝꓲꓸ ꓗꓪ ꓢꓯꓼ ꓟꓬ ꓝꓸ ꓟꓶˍ ꓟ ꓠꓬ ꓟꓶ ꓒꓵꓽ ꓠꓲ ꓠꓴ ꓔꓯ ꓖꓶ ꓫꓵꓽ ꓟꓽ ꓥ꓿ ꓟꓶ ꓟꓽ ꓒꓵꓽ ꓠꓴ ꓙꓲ ꓫꓬꓹ ꓠꓬꓲ ꓠꓴ ꓔꓯ ꓖꓶ ꓫꓵꓽ ꓟꓽ ꓥ꓿ ꓠꓴ ꓟꓽ ꓙꓲ ꓫꓬꓹ꓾ ꓟꓽ ꓙꓲ ꓫꓬꓹ ꓥ ꓟꓲ ꓥꓪ ꓣꓱꓽ ꓛꓰ ꓠꓬ ꓠꓴ ꓐꓱ ꓶ ꓡꓳˍ ꓡꓳ꓿ ꓖꓳ ꓡꓱ ꓠꓬꓲ ꓣꓱꓽ ꓛꓰ ꓗꓪ ꓐꓰ ꓙꓵꓻ ꓠꓲꓹ ꓑꓶꓸ ꓓꓴ ꓬꓲ ꓒꓵꓽ ꓐꓶ ꓥꓳ ꓐꓯ ꓠꓬ ꓐꓶ ꓖꓴ ꓐꓶ ꓖꓴ ꓟꓽ ꓓ꓿ ꓖꓳ ꓡꓱ ꓥ ꓟꓲ ꓤ ꓔꓲꓸ ꓢꓯꓼ ꓟꓬ ꓗꓪ ꓐꓰ ꓣꓳ ꓔꓯ ꓪꓴ-ꓢ ꓤ ꓒꓬꓱꓼ ꓡ ꓝꓲ ꓢꓯꓼ ꓟꓬ ꓝꓸ ꓖꓶ ꓡ꓿ ꓖꓳ ꓡꓱ ꓥ ꓟ ꓑꓶꓸ ꓓꓴ ꓟꓽ ꓒꓵꓽˍ ꓟ ꓡ ꓞꓳ ꓔꓯ ꓠꓬ ꓬꓲ ꓡꓲ ꓛꓵꓽ ꓔꓴ ꓢꓲ ꓠꓲ ꓒꓵꓽˍ ꓟ ꓪꓴ-ꓢ ꓤ ꓠꓱ ꓒꓬꓱꓼ ꓡ ꓝꓲ ꓠꓬꓲ ꓪꓴ-ꓢ ꓔꓯ ꓫꓸ ꓟꓳ꓿ ꓪꓴ-ꓢ ꓬꓲ ꓠꓬ ꓧꓳꓹ ꓡꓰ ꓐꓰ ꓗꓹ ꓟ꓾ ꓫꓵꓻ ꓐꓰ ꓗꓹ ꓟ꓾ ꓕꓳ ꓠꓷꓼ ꓩꓴ ꓐꓰ ꓗꓹ ꓟ ꓔꓯˍ ꓟꓲ ꓪꓴ-ꓢ ꓡꓰ ꓟꓽ ꓕꓳ ꓠꓷꓼ ꓡꓰ ꓝꓲ ꓐꓰ ꓐꓳ ꓔ ꓡꓳ꓿ ꓕꓱ ꓟ ꓔꓯ ꓔꓯ ꓥꓳꓽ ꓗꓪ ꓓꓵꓽ ꓙ ꓠꓬꓹ ꓕꓯ ꓮ-ꓐ-ꓡ-ꓦ ꓬꓲ ꓤ ꓓꓴ ꓡꓳ-ꓔꓶ ꓔꓯ ꓓꓵꓽ ꓙ ꓑꓲ ꓡ ꓪ꓿ ꓬꓲ ꓚꓰ ꓪꓴꓸ 19 ꓕꓱ 29 ꓝꓲꓸ ꓗꓪ ꓡꓳꓸ ꓠꓬꓹ ꓕꓯ ꓮꓸ ꓫꓵ ꓥ ꓡ ꓐꓯ ꓕꓯ ꓠꓬ ꓮ-ꓐ-ꓡ-ꓦ ꓒꓬꓱꓼ ꓟꓬ ꓔꓯ ꓔꓱꓹ ꓠꓬꓲ ꓢꓲ ꓡꓳ-ꓔꓶ ꓔꓯ ꓚꓬꓴ ꓙ ꓥ ꓙꓳ꓿ ꓡꓳ-ꓔꓶ ꓙꓵꓻ ꓫꓬꓼ ꓠꓲ ꓚꓬꓴ ꓙ ꓫꓵꓽ ꓠꓽ ꓟꓽ ꓥ꓿ ꓖꓳ ꓡꓱ ꓥ ꓟꓲ ꓮ-ꓐ-ꓡ-ꓦ ꓒꓬꓱꓼ ꓟꓬ ꓔꓯ ꓡꓳꓸ ꓢꓲ ꓠꓲ ꓬꓲ ꓤ ꓓꓴ ꓡꓳ-ꓔꓶ ꓟ ꓢꓳ-ꓓꓳ ꓟ ꓡꓳ ꓒꓱ ꓗꓪ ꓔꓬ ꓟ ꓑꓶꓸ ꓓꓴ ꓚꓬꓴ ꓟꓽ ꓒꓵꓽ ꓥ ꓟꓲ ꓟꓶ ꓟꓽ ꓒꓵꓽ ꓥ ꓟꓲ ꓟꓴꓽ ꓗꓪ ꓝꓲ ꓓꓴ ꓟ ꓡꓰ ꓙꓰ ꓫꓳ ꓫꓵꓽ ꓡꓰ ꓟꓽ ꓥ꓿ ꓡꓳ-ꓔꓶ ꓕꓲ ꓦꓲ ꓟ ꓬꓲ ꓦꓲ ꓢꓲ ꓟ ꓡꓰ ꓖꓰ ꓟꓽ ꓫꓳ꓾ ꓬꓲ ꓤ ꓖꓴ ꓡꓰ ꓖꓰ ꓟꓽ ꓫꓳ꓾ ꓬꓰ ꓟꓲ ꓠꓬꓲ ꓫꓵꓸ ꓡꓰ ꓖꓰ ꓟꓽ ꓫꓳ꓿ ꓕꓱ ꓟ ꓡꓰ ꓔꓳ ꓫꓵꓽ ꓐꓯ ꓢꓲ ꓟꓴꓽ ꓗꓪ ꓝꓲ ꓓꓴ ꓠꓲ ꓕꓲ ꓣꓳ ꓕꓲ ꓐꓽ ꓖꓳ ꓓꓳ ꓖꓰ ꓟꓴꓽ ꓗꓪ ꓝꓲ ꓓꓴ ꓠꓬꓲꓽ ꓣꓳ ꓠꓬ ꓡꓲ ꓣꓳ ꓟ ꓔꓯ ꓖꓳ ꓓꓳ ꓦ ꓫꓵꓽ ꓥ꓿ ꓮ-ꓐ-ꓡ-ꓦ ꓒꓬꓱꓼ ꓟꓬ ꓪꓴꓸ ꓠꓬꓲ ꓖꓳ ꓓꓳ ꓦ ꓙꓳ꓿ ꓠꓬ ꓪꓽ ꓛꓲ ꓗꓳꓸ ꓛꓱꓽ ꓔꓷꓹ ꓐꓯ ꓓꓴ ꓟ ꓪꓴꓸ ꓡꓰ ꓡꓰ ꓠꓸ ꓑꓳ ꓛꓲ ꓛꓲ ꓟꓸ ꓩ ꓡꓰ ꓠꓲ ꓔꓲ ꓒꓳꓽ ꓡꓳꓸ ꓔ ꓢꓴ ꓡꓰ ꓙꓳ ꓢꓰꓽ꓿ ꓕꓱ ꓡꓱ ꓥ ꓪ꓿ ꓕꓱ ꓡꓱ ꓟꓽ ꓒꓵꓽˍ ꓥ ꓟꓲ ꓪꓴ-ꓢ ꓠꓬ ꓠꓴ ꓔꓯ ꓠꓲꓹ ꓠꓵˍ ꓥ꓿ ꓬꓲ ꓒꓬꓱꓽ ꓔꓯ ꓔꓯꓺ ꓢꓲ ꓚꓰꓼ ꓔ ꓟ ꓑꓶꓸ ꓓꓴ ꓪꓴ-ꓢ ꓬꓲ ꓠꓲꓹ ꓙꓽ ꓟꓬ ꓗꓪ ꓟ ꓬꓲ ꓠꓵ ꓠꓲꓽ ꓠꓬ ꓠꓴ ꓠꓯꓸꓼ ꓗꓪ ꓒ ꓐꓲ ꓓꓯꓹ ꓥ ꓐꓰ ꓐꓯˍ ꓟ ꓬꓲ ꓟꓸ ꓟꓲꓽ ꓥ ꓪ꓿ ꓕꓳ ꓟ ꓡꓰ ꓟꓽ ꓞꓲ ꓖꓳ ꓟ ꓠꓬ ꓬꓲꓻ ꓑ ꓒꓴꓽ ꓓ ꓐꓯˍ ꓟ ꓠꓬ ꓢꓯꓼ ꓐꓽˍ ꓟ ꓡ ꓞꓳ ꓔꓯ ꓪꓴ-ꓢ ꓡꓰ ꓬꓲ ꓖꓳ ꓡꓱ ꓟꓽ ꓟꓶꓽ ꓬꓲ ꓝꓲ ꓠꓴ ꓔꓯ ꓚꓬꓴ ꓙ ꓠꓹ ꓟ ꓪꓴ-ꓢ ꓠꓬ ꓕꓱ ꓡꓱ ꓗꓪꓽ ꓫꓬ ꓥ ꓐꓯˍ ꓟ ꓔꓯ ꓟꓳꓸ ꓬꓲ ꓪꓴꓸ ꓕꓲ ꓘꓶꓽ ꓕꓱ ꓡꓱ ꓥ ꓪ꓿ ꓠꓬꓲꓽ ꓘꓶꓽ ꓕꓲ ꓘꓶꓽ ꓠꓬ ꓙꓵꓽ ꓗ ꓐꓯ ꓟ 32 ꓕꓱ 11 ꓝꓲꓸ ꓗꓪ꓾ ꓙꓵꓽ ꓗ ꓐꓯ ꓟ 32 ꓕꓱ 11 ꓝꓲꓸ ꓗꓪ ꓕꓱ ꓡꓱ ꓐꓳ ꓔ ꓡꓳ꓿ ꓙꓱ-ꓓ ꓟ ꓡꓰ ꓬꓲ ꓤ ꓐꓴ ꓔꓯ ꓐꓱꓻ ꓟꓸ ꓕꓯ ꓬꓲ ꓤ ꓐꓴ ꓟꓲ ꓛꓬ ꓗꓪ ꓟꓽ ꓞꓷꓹ ꓡꓰ ꓠꓹ ꓟ ꓬꓲ ꓟꓹ ꓟ ꓐꓱꓻ ꓙꓰ ꓢꓲ ꓓꓽ ꓟꓯꓻ ꓔꓯꓹ ꓙꓰˍ ꓟ ꓡꓰ ꓐꓰ ꓬꓲ ꓪꓽ ꓔꓯ ꓬꓰ ꓙ ꓧꓳꓽ ꓙ ꓢꓴ ꓠꓬ ꓬꓲ ꓧꓳꓽ ꓧꓪꓽ ꓬꓲ ꓕꓲ ꓣꓳˍ ꓡꓰ ꓥ ꓡꓳ꓿ ꓠꓱꓸ ꓐꓯꓼ ꓬꓰ ꓙ ꓢꓴ ꓟꓽ ꓙꓳˍ ꓙꓳ꓿ ꓐꓯ ꓠꓲꓹ ꓫꓸ ꓟ ꓠꓬ ꓣꓳ ꓠꓬ ꓜꓱꓻ ꓖꓶ ꓟꓽ ꓟꓳꓻ ꓝꓳ꓾ ꓟꓳꓻ ꓠꓽ ꓟꓳꓻ ꓝꓳˍ ꓖꓶ ꓪꓴꓸ ꓡꓰ ꓟꓯꓻ ꓓꓯ ꓙꓰ ꓫꓬꓼ ꓟꓽ ꓟꓳˍ ꓟ꓿ ꓖꓳ ꓡꓱ ꓥ ꓟꓲ ꓜꓱꓻ ꓠꓬ ꓮꓽ ꓐꓶꓹ ꓪꓴꓻ ꓔ ꓟ ꓜꓱꓻ ꓓꓽ ꓟ ꓠꓬ ꓠꓬ ꓮ ꓡꓲ ꓟ ꓡꓰ ꓙꓰ ꓟꓽ ꓑꓶꓸ ꓔ ꓟ ꓮꓸ ꓪꓴꓸ ꓓꓵ ꓗꓪ ꓮꓸ ꓒꓲꓼ ꓗꓪ ꓬꓲ ꓘꓶꓽ ꓘꓶꓽ ꓢꓲ ꓖꓳ ꓗꓪ ꓠꓬꓹ ꓠꓬꓹ ꓬꓲ ꓤ ꓟ ꓔꓯ ꓠꓬꓲ ꓠꓹ ꓠꓬꓲ ꓠꓹ ꓢꓲ ꓠꓬꓲ ꓓꓴ ꓡꓯꓼ ꓟ ꓛꓱꓼ ꓡ ꓣꓳ ꓪꓴꓽ ꓡ ꓕꓽ ꓠꓽ ꓠꓲ ꓮ ꓡꓲ ꓥ ꓤ ꓕꓱ ꓟ ꓙꓱ ꓓ ꓡꓳ ꓐꓯ ꓓꓴ ꓟ ꓬꓲ ꓟꓽ ꓢꓷꓸ ꓔ ꓟ ꓑꓶꓸ ꓓꓴ ꓬꓲ ꓟ ꓠꓲ ꓚꓬꓼ ꓡꓯꓼ ꓐꓰ ꓗꓪ ꓣꓴ ꓶꓻ ꓩꓴ ꓮ ꓕꓯ ꓠꓬ ꓞꓰꓻ ꓡꓳ ꓫꓬ ꓠꓲ ꓪꓯꓼ ꓡꓯꓼ ꓤ ꓪꓯꓼ ꓡꓯꓼ ꓟꓽ ꓙꓱ ꓟꓽ ꓓ ꓥꓳ ꓢꓯ ꓟꓽ ꓙꓱ ꓟꓽ ꓓ ꓕꓯ ꓮ ꓡꓲ ꓖꓶ ꓙꓱ ꓟꓽ ꓘꓳ ꓡ ꓕꓽ ꓠꓽ ꓠꓲ ꓗꓷ ꓬꓲ ꓟꓽ ꓟ ꓠꓲ ꓗꓪ ꓚꓬꓴ ꓩꓴꓽ ꓡ ꓢꓲ ꓠꓲ ꓬꓲ ꓗ ꓠꓯ ꓮ ꓤ ꓤ ꓕꓱ ꓡꓱ ꓟꓯꓼ ꓠꓬꓲ ꓬꓲ ꓘꓶꓽ ꓟ ꓗꓪ ꓟꓯꓼ ꓗꓷ ꓩꓴ ꓮ ꓔꓯ ꓟꓽ ꓓ ꓢꓲꓽ ꓐꓷ ꓕꓲ ꓣꓳ ꓟ ꓕꓲ ꓟꓽ ꓟ ꓐꓯ ꓢꓲ ꓠꓲ ꓮ ꓟꓶ ꓕꓲ ꓟ ꓚꓬ ꓡꓳ ꓪꓴ꓿ ꓮ ꓟꓶ ꓕꓲ ꓟꓽ ꓟ ꓖꓶ ꓒꓯꓼ ꓡꓯꓼ ꓤ ꓒꓯꓼ ꓡꓯꓼ ꓬꓲ ꓚꓬꓹ ꓝꓲ ꓚꓬꓴ ꓞꓰꓻ ꓬꓰ ꓔꓯ ꓙꓳ ꓩꓴ ꓐꓯ ꓠꓲ ꓙꓳ ꓬꓲ ꓙꓲꓽ ꓘꓪ ꓙꓳ ꓟꓯꓼ ꓕꓴ ꓪꓴ꓿ ꓟꓽ ꓠ ꓡꓰ ꓝꓲ ꓟꓽ ꓞꓰꓻ ꓡꓰ ꓝꓲ ꓮ ꓡꓲ ꓥ ꓟꓲ ꓬꓲ ꓤ ꓕꓱ ꓟ ꓠꓬ ꓬꓲ ꓟ ꓫꓱ ꓫꓱ ꓓꓻ ꓡ ꓝꓲ ꓙꓱ ꓗꓳꓸ ꓡ ꓝꓲ ꓐꓯ ꓢꓲ ꓠꓲ ꓜꓳꓽ ꓓꓽ ꓟ ꓡꓰ ꓟꓯꓼ ꓕꓴ ꓩꓴ ꓟ ꓬꓲ ꓤ ꓔꓯ ꓟꓯꓻ ꓖꓶˍ ꓟ ꓡꓰ ꓐꓰ ꓬꓲꓼ ꓧꓳꓽ ꓧꓪꓽ ꓪꓴ-ꓢ ꓠꓬ ꓠꓴ ꓔꓯ ꓟꓯꓼ ꓕꓴ ꓖꓶ ꓡ ꓥ ꓐꓯꓳ꓿ ꓪꓴ-ꓢ ꓗꓪꓽ ꓫꓵꓽˍ ꓟ ꓪꓴꓸ ꓡꓰ ꓗꓪꓽ ꓫꓵ ꓥ ꓤ ꓟ ꓔꓯ ꓮ ꓗꓪ ꓞꓰꓻ ꓟ ꓞꓰꓻ ꓫꓵꓽ ꓢꓲ ꓮ ꓡꓲ ꓠꓹ ꓟ ꓠꓻ ꓗꓷ ꓝꓲ ꓮ ꓗꓪ ꓖꓲꓽ ꓟ ꓖꓲꓽ ꓝꓲ ꓜꓱꓽ ꓟ ꓬꓲ ꓟ ꓟ ꓪꓴꓸ ꓡꓰ ꓟꓽ ꓐꓯˍ ꓙꓳ꓿ ꓥ ꓤ ꓟ ꓞꓰꓻ ꓣꓳ ꓐꓯ ꓢꓲ ꓠꓲ ꓚꓪ ꓢꓪꓸ ꓡꓰ ꓓꓽ ꓔꓯ ꓢꓲ ꓠꓬ ꓬꓲ ꓦꓲ ꓟ ꓗꓪ ꓟꓯꓻ ꓡ ꓩꓴˍ ꓟ ꓡꓰ ꓐꓰ ꓬꓲꓻ ꓧꓳꓽ ꓧꓪꓽ ꓪꓴ-ꓢ ꓠꓬ ꓬꓲ ꓤ ꓬꓲ ꓠꓱ ꓔꓯ ꓟꓯꓻ ꓕꓴ ꓟꓯꓻ ꓡ ꓖꓶ ꓢꓴ ꓥ ꓪ ꓐꓰ ꓕꓱ ꓡꓱ ꓢꓷꓸ ꓟꓶ ꓓꓻ ꓡꓳ꓿ ꓬꓲꓼ ꓤ ꓠꓬꓲ ꓤ ꓐꓴ ꓮꓽ ꓠꓱ ꓗꓪ ꓟ ꓡ ꓞꓳ ꓐꓴ ꓔꓯˍ ꓟꓲ ꓖꓳ ꓡꓱ ꓥꓳ꓿ ꓬꓲꓼ ꓠꓽ ꓐꓴ ꓔꓯ ꓥ ꓟꓲ ꓪꓴ-ꓢ ꓡꓰ ꓟꓯꓻ ꓕꓴ ꓢꓲ ꓟꓴꓽ ꓗꓪ ꓕꓯꓽ ꓢꓲ ꓗꓪ ꓫꓵꓽ ꓔꓯꓹ ꓬꓰ ꓓꓴ ꓟ ꓥꓳ꓿ ꓢꓯꓸ ꓢꓯꓸ ꓡꓰ ꓓꓯ ꓢꓴ ꓟ ꓠꓬ ꓬꓲꓼ ꓠꓽ ꓬꓲ ꓚꓰꓹ ꓪꓴꓸ ꓥꓪꓽ ꓕꓱ ꓠꓬꓲꓽ ꓢꓲ ꓡꓲ ꓝꓲꓸ ꓠꓯꓸꓼ ꓗꓪ ꓡꓳꓸ ꓠꓬ ꓔꓯ ꓪꓴ-ꓢ ꓡꓰ ꓧꓳꓽ ꓔꓯꓹ ꓙꓳ꓿ ꓮꓸ ꓫꓵ ꓪꓴꓸ ꓠꓬꓲ ꓪꓴ-ꓢ ꓔꓯ ꓠꓬ ꓮ ꓕꓯꓽ ꓟꓲ ꓫꓳꓹ ꓞꓹ ꓟ ꓑꓶꓸ ꓓꓴ ꓬꓲ ꓠꓲ ꓟꓯꓻ ꓕꓴ ꓖꓰ ꓪ꓿ ꓮꓽ ꓠꓱ ꓗꓪ ꓟ ꓬꓲ-ꓡꓲ-ꓬ ꓟꓷꓽ ꓠꓷꓹ ꓝꓸ ꓒ ꓐꓴ ꓔꓯˍ ꓟꓲ ꓮꓸ ꓔꓳꓸ ꓟꓴꓽ ꓗꓪ ꓐꓰ ꓠꓬ ꓟꓯꓻ ꓕꓴ ꓙꓳ꓿ ꓪꓴ-ꓢ ꓕꓱ ꓡꓱ ꓬꓰ ꓙ ꓔꓬ ꓔ ꓙ ꓔꓬ ꓐꓯ ꓓꓴ ꓟ ꓔꓯ ꓟꓳꓸ ꓕꓱ ꓡꓱ ꓥ ꓫꓵꓽ ꓥ꓿ ꓠꓬꓲꓸ ꓟꓲ ꓪꓴ-ꓢ ꓔꓯ ꓠꓲꓹ ꓠꓵ ꓢꓴ ꓪꓴ-ꓢ ꓠꓯꓸꓼ ꓗꓪ ꓔꓬ ꓟ ꓬꓲ ꓤ ꓬꓲ ꓠꓱ ꓬꓲˍ ꓟꓲ ꓮ ꓐꓲ ꓐꓴ ꓔꓯ ꓠꓬ ꓬꓲ ꓖꓳ ꓡꓱ ꓮ ꓡꓲ ꓫꓵꓽ ꓙꓳ ꓡꓰ ꓙꓳ ꓠꓴ ꓔꓯ ꓠꓯ ꓜꓱꓻ ꓡꓰ ꓟꓯꓻ ꓓꓯ ꓢꓲ ꓠꓲ ꓟꓯꓻ ꓓꓯ ꓖꓶˍ ꓟ ꓡꓰ ꓐꓰ ꓠꓴ ꓔꓯ ꓟꓯꓻ ꓖꓶ ꓡ ꓥ꓿ ꓪꓴ-ꓢ ꓗꓪꓽ ꓫꓵˍ ꓟ ꓠꓬ ꓖꓳ ꓡꓱ ꓗꓪꓽ ꓫꓵˍ ꓥ ꓐꓰ ꓠꓬꓲꓽ ꓘꓶꓽ ꓕꓯ ꓗꓪ ꓥ꓿ ꓢ ꓘꓶꓽ ꓕꓲ ꓘꓶꓽ ꓗꓪ ꓙꓻ ꓡꓯꓽ ꓘꓳˍ ꓕꓯ ꓕꓱ ꓡꓱ ꓥꓳ꓿ ꓡ ꓞꓳ ꓕꓯꓽ ꓢꓲ ꓗꓪ ꓠꓬ ꓪꓴ-ꓢ ꓠꓲꓹ ꓟ ꓙꓵꓽ ꓥ ꓐꓯˍ ꓟ ꓔꓯ ꓟꓳꓸ ꓟ-ꓕꓲ 7 ꓕꓱ 9 ꓝꓲꓸ 11 ꓝꓲꓸ ꓗꓪ ꓠꓴ ꓪꓽ ꓤ ꓠꓱ ꓐꓴ ꓠꓲ ꓑ ꓑ ꓓꓰꓽ ꓡ ꓠꓬ ꓮꓸ ꓛꓲ ꓟꓽ ꓖꓶ꓾ ꓥꓪꓸ ꓓꓰꓽ ꓡ ꓟꓲ ꓩꓴ ꓟꓽ ꓖꓶ꓿ ꓕꓯ ꓡꓱ ꓬꓲꓼ ꓠꓴ ꓪꓽ ꓬꓲꓼ ꓢꓷꓸ ꓥ꓿ ꓖꓳ ꓟ ꓡꓰ ꓐꓰ ꓪꓴ-ꓢ ꓠꓬ ꓬꓲ ꓤ ꓬꓲ ꓠꓱ ꓬꓲ ꓔꓯ ꓦ ꓡꓱ ꓐꓳ ꓢꓴ ꓔꓯ ꓮꓲ ꓖꓳ ꓡꓱ ꓙꓲˍ ꓟ ꓜꓽ ꓓꓴ ꓓꓳꓻ ꓓꓴ ꓖꓶ ꓠꓹ ꓟ ꓪꓴ-ꓢ ꓠꓯꓸꓼ ꓗꓪ ꓠꓬ ꓠꓴ ꓪꓽ ꓢꓲ ꓟꓽ ꓞꓲ ꓪꓴ-ꓢ ꓠꓯ ꓠꓴ ꓔꓯ ꓗꓪꓽ ꓫꓵˍ ꓥ ꓐꓯˍ ꓟ ꓔꓯ ꓟꓳꓸ ꓜꓽ ꓓꓴ ꓓꓳꓻ ꓓꓴ ꓥ ꓠꓬ ꓔꓬ ꓖꓴ ꓔꓬ ꓚꓱꓹ ꓮꓽ ꓙꓵ ꓗꓪ ꓥ ꓟꓲ ꓪꓴ-ꓢ ꓗꓪꓽ ꓫꓵꓽ ꓔꓬ ꓥ ꓐꓰ ꓪꓴ-ꓢ ꓡꓰ ꓟꓸ ꓖꓶ ꓡ ꓐꓷ꓿ ꓬꓰ-ꓢꓴ ꓡꓰ ꓟꓸ ꓔ ꓟ ꓐꓯ ꓘꓶꓽ ꓥ ꓡꓳ꓿ ꓟ-ꓕꓲ 7 ꓕꓱ 9 ꓝꓲꓸ 11 ꓝꓲꓸ ꓗꓪ ꓖꓳ ꓡꓱ ꓥ ꓐꓷ꓿ ꓖꓳ ꓟ ꓐꓰ ꓕꓲ ꓡꓰ ꓮꓽ ꓠꓱ ꓗꓪ ꓟ ꓬꓲ-ꓡꓲ-ꓬ ꓔꓯ ꓥ ꓟꓲ ꓡꓲ ꓛꓲ ꓟꓵꓽ ꓘꓶꓻ-ꓡꓶ-ꓕꓷ-ꓡꓳ ꓗꓸ ꓗꓪ ꓥ ꓟꓲ ꓟꓶꓼ ꓘꓶꓽ ꓕꓲ ꓧꓪꓹ ꓠꓯꓼ ꓕꓲ ꓧꓪꓹ ꓮꓸ ꓠꓯ ꓠꓲꓽ ꓔꓯꓹ ꓖꓶ ꓡ꓾ ꓑ ꓑ ꓐꓰ ꓧꓪꓽ ꓔꓯꓹ ꓖꓶ ꓡ ꓐꓯꓳ꓿ ꓕꓱ ꓟ ꓠꓬ 1 ꓪ ꓔꓲ 17 ꓕꓱ 5 ꓝꓲꓸ ꓗꓪ ꓐꓳ ꓔ ꓡꓳ꓿ ꓬꓲ-ꓢꓷ-ꓡꓰ ꓐꓴ ꓔꓯ ꓪꓴ-ꓢ ꓡꓰ ꓜꓽ ꓓꓴ ꓖꓶ ꓜꓽˍ ꓟ ꓠꓬ 40 ꓘꓳꓼ ꓘꓷ-ꓠ ꓟꓵꓽ ꓗꓪ ꓓꓵꓽ ꓬꓰ ꓢꓲ ꓠꓲ ꓘꓷ-ꓠ ꓟꓵꓽ ꓗꓪ ꓟ ꓜꓽ ꓪꓳꓽ ꓡꓳ ꓪꓳꓽ ꓜꓽ ꓪꓸ ꓕꓲ ꓠꓬꓲ ꓗꓪ ꓛꓲ ꓟꓴꓽ ꓗꓪ ꓗꓪ ꓚꓳ ꓕꓲ ꓠꓯꓼ ꓡꓰ ꓕꓲ ꓠꓯꓼ ꓦ ꓖꓶ ꓩꓴ ꓡ꓿ ꓪꓴ-ꓢ ꓠꓬ ꓕꓱ ꓡꓱ ꓬꓲ ꓤ ꓬꓲ ꓠꓱ ꓔꓯ ꓗꓪꓽ ꓫꓵꓽ ꓠꓬꓲ ꓙ ꓡꓳꓸ ꓙ ꓟ ꓠꓬ ꓟꓲ ꓠꓯ ꓗꓪ ꓢꓯꓸ ꓔꓬ ꓔ ꓑꓳꓸ ꓜꓽ ꓓꓴ ꓓꓳꓻ ꓓꓴ ꓶꓻ ꓓꓴ ꓖꓪꓽ ꓓꓴ ꓬꓲ ꓖꓳ ꓡꓱ ꓙꓳ ꓫꓵꓽ ꓥ ꓐꓷ ꓐꓰ ꓠꓴ ꓪꓽ ꓤ ꓠꓱ ꓔꓯ ꓮ ꓡꓲ ꓠꓲꓹ ꓠꓵˍ ꓕꓯꓽ ꓢꓲ ꓟꓴꓽ ꓗꓪ ꓗꓪ ꓟ ꓥꓪ ꓐꓹ ꓐ ꓠꓬ ꓖꓳ ꓟ ꓕꓯꓽ ꓢꓲ ꓠꓴ ꓪꓽ ꓔꓯ ꓠꓲꓹ ꓠꓵˍ ꓥ ꓐꓰ ꓣꓳ ꓔꓯ ꓕꓱ ꓡꓱ ꓐꓯ ꓖꓶ ꓡ ꓪ꓿ ꓖꓳ ꓠꓬꓲ ꓪꓴ-ꓢ ꓗꓪꓽ ꓫꓵꓽˍ ꓟ ꓠꓬ ꓣꓳ ꓤ ꓣꓳ ꓠꓱ ꓔꓯ ꓮꓽ ꓟ ꓡꓰ ꓠꓲ ꓤ ꓠꓱ ꓟ ꓔꓯ ꓦꓬꓼ ꓕꓳ ꓟ ꓘꓳ ꓡ ꓠꓲ ꓐꓳ ꓡꓳ ꓟ ꓔꓶ ꓡ ꓠꓲ ꓮꓽ ꓛꓲ ꓐꓰ ꓤ ꓟꓶ ꓠꓬ ꓐꓯ ꓟ ꓚꓲ ꓛꓬ ꓤ ꓠꓱ ꓔꓯ ꓡꓰ ꓠꓲ ꓡꓳꓸ ꓢꓴ ꓔꓯ ꓡꓰ ꓠꓲ ꓮ ꓐꓶ ꓙꓲ ꓙꓲ ꓡꓳꓸ ꓟ ꓥ ꓐꓯ ꓓꓴ ꓟ ꓮ ꓟ ꓮꓽ ꓐ ꓣꓱꓽ ꓢꓴ ꓐꓴ ꓠꓬ ꓬꓲ ꓤ ꓠꓱ ꓔꓯ ꓠꓲꓹ ꓘꓳ ꓟ ꓢꓲ ꓟꓽ ꓞꓲ ꓪꓴ-ꓢ ꓔꓯ ꓠꓲꓹ ꓘꓳ ꓔꓬ ꓥ ꓐꓯˍ ꓟ ꓬꓲ ꓟꓸ ꓟꓲ ꓥ ꓡꓳ꓿ ꓡꓲ ꓘꓶꓽ ꓕꓲ ꓘꓶꓽ ꓗꓪ ꓙꓻ ꓡꓯꓽ ꓘꓳ ꓙꓰˍ ꓥꓳ꓿ ꓪꓴ-ꓢ ꓠꓬ ꓬꓲ ꓤ ꓠꓱ ꓔꓯ ꓗꓪꓽ ꓫꓵˍ ꓟ ꓡꓲ ꓟ ꓕꓲ ꓟ ꓠꓬ ꓮ ꓶˍ ꓟ ꓟꓵˍ ꓡꓰ ꓐꓰ ꓟꓵ ꓓꓴ ꓥ ꓐꓯꓳ꓿ ꓟ-ꓕꓲ 23 ꓕꓱ 37 ꓝꓲ ꓗꓪ ꓙꓱ-ꓣꓴ-ꓢ-ꓡꓱ ꓢꓴ ꓔꓯ ꓐꓯ ꓖꓶꓳ꓿ ꓙꓱ-ꓣꓴ-ꓢ-ꓡꓱ ꓢꓴ ꓗꓪ ꓟ ꓞꓳ ꓪꓴꓽ ꓞꓳ ꓔꓲ ꓐꓴ ꓬꓴ-ꓓ ꓡ ꓞꓳ ꓐꓴ ꓢꓷꓸ ꓒ ꓓꓻ ꓒ ꓐꓴ ꓠꓬ ꓬꓰ-ꓢꓴ ꓔꓯ ꓘꓳ ꓣꓴ ꓠꓲꓹ ꓟꓽ ꓫꓵ꓿ ꓢꓲꓽ ꓫꓬ ꓕꓳ ꓶ ꓗꓪ ꓙꓳˍ ꓟ ꓡꓰ ꓐꓰ ꓮꓸ ꓟꓴꓽ ꓒꓴ ꓜꓶꓽ ꓢꓲ ꓠꓲ ꓕꓳ ꓡ ꓟꓴꓽ ꓓꓽ ꓜꓶꓽ ꓢꓲ ꓙꓰˍ ꓥ ꓟꓲ ꓤ ꓠꓱ ꓐꓴ ꓘꓴ ꓔꓴ ꓡ ꓥ ꓟꓲ ꓧꓳ-ꓢ-ꓠ ꓧꓳ-ꓢ-ꓠ ꓢꓲ ꓒꓽ ꓟꓲ ꓗꓪ ꓐꓰ ꓡ ꓢꓴ ꓶꓼ ꓙꓳ ꓫꓱꓹ ꓙꓳ ꓝꓲ ꓐꓯ ꓥ ꓟꓲ ꓕꓽ ꓘꓴ ꓝꓲ ꓣꓳ ꓟ ꓡꓰ ꓙꓲˍ ꓟ ꓠꓴ ꓟ ꓢꓯꓼ ꓮꓸ ꓫꓵ ꓬꓴ-ꓓ ꓡ ꓞꓳ ꓪ ꓔꓲ ꓮꓸ ꓫꓵ ꓟꓲ-ꓢ-ꓬ ꓐꓯ ꓢꓲ ꓐꓯ ꓗꓹ ꓖꓰ ꓪ꓿ ꓬꓰ-ꓢꓴ ꓡꓰ ꓐꓯ ꓕꓯ ꓠꓬꓲꓸ ꓟꓲ ꓕꓲ ꓕꓲ ꓑꓹ ꓗꓪ ꓤ ꓠꓱ ꓕꓲ ꓜꓴ ꓟꓽ ꓘꓴ ꓡ ꓥꓳ ꓐꓯ ꓠꓬ ꓡꓳ ꓓꓰ ꓘꓳꓽ ꓔ ꓟ ꓛꓲ ꓒꓯꓹ ꓕꓳꓼ ꓓꓴ ꓟ ꓡꓳ ꓓꓰ ꓟ ꓬꓲ ꓟꓶꓽ ꓠꓶꓸ ꓙꓳ ꓡ ꓢꓲ ꓮꓽ ꓙꓵ ꓘꓴ ꓡ ꓥꓳ ꓐꓯ ꓗꓪ ꓛꓲ ꓐꓯ ꓖꓶˍ ꓥ ꓟꓲ ꓟꓲ-ꓢ-ꓬ ꓥ ꓟ ꓬꓲ ꓪꓽ ꓥꓳ ꓡꓳꓸ ꓔꓬ ꓟ ꓪꓴ-ꓢ ꓤ ꓢꓯꓼ ꓟꓬ ꓢꓲ ꓒꓽ ꓥ ꓟ ꓔꓯ ꓬꓲ ꓠꓲꓹ ꓟꓽ ꓫꓵ꓿ ꓕꓱ ꓡꓱ ꓗꓷ ꓡꓰ ꓕꓯ ꓬꓰ-ꓢꓴ ꓠꓬ ꓐꓲ ꓓꓳˍ ꓮꓸ ꓫꓵ ꓪꓴꓸ ꓠꓬꓲ ꓓꓳˍ꓿ ꓮ ꓣꓳ ꓙꓱ-ꓣꓴ-ꓢ-ꓡꓱ ꓙꓱ-ꓣꓴ-ꓢ-ꓡꓱ ꓮ ꓶˍ ꓟ ꓠꓲ ꓬꓲ ꓓꓴ ꓡꓯꓼ ꓠꓲ ꓟꓵ ꓖꓶˍ ꓟ ꓡꓰ ꓐꓰ ꓠꓴ ꓤ ꓐꓴ ꓔꓯ ꓟꓵ ꓖꓶ ꓠꓹ ꓟ ꓥꓪ ꓟꓬꓹ ꓧꓪ ꓢꓯꓼ ꓕꓵꓼ ꓠꓬꓲ ꓖꓶ ꓕꓲ ꓟ ꓡꓰ ꓡꓱꓼ ꓡ ꓟꓽ ꓫꓳ ꓐꓷ ꓐꓯ꓿ ꓬꓲ ꓠꓬ ꓬꓰ-ꓢꓴ ꓠꓬ ꓮ ꓓ 70 ꓘꓳꓼ ꓟ ꓔꓯ ꓟꓳꓻ ꓦ ꓪ꓿ ꓣꓳ-ꓟ ꓟꓯꓼ ꓢꓲ ꓒꓽ ꓔꓲ-ꓔꓳ ꓡꓰ ꓙꓱ-ꓣꓴ-ꓢ-ꓡꓱ ꓗꓪ ꓔꓬ ꓢꓴ ꓔꓯ ꓮ ꓡꓲ ꓘꓶꓻ ꓙꓵꓻ ꓢꓲ ꓮ ꓡꓲ ꓟꓶꓽ ꓬꓰ ꓠ ꓗꓹ ꓟ ꓮꓽ ꓙꓵ ꓢꓲꓽ ꓫꓬ ꓦꓬꓼ ꓐꓰ ꓖꓳ ꓗꓪ ꓙꓳˍ ꓟ ꓜꓶꓻ ꓔ ꓟ ꓮꓽ ꓙꓵ ꓔꓯ ꓟꓽ ꓥ ꓦ ꓗꓷ ꓟ ꓕꓲ ꓢꓶˍ ꓟꓲ ꓟꓽ ꓙꓳˍ ꓟ ꓔꓯ ꓟꓳꓻ ꓑꓶꓸ ꓓꓴ ꓟꓬ ꓐꓲ ꓓꓳˍ꓿ ꓮ ꓬꓲ ꓥ ꓔꓯ ꓔꓲ ꓘꓳ ꓣꓴ ꓡ ꓚꓬ ꓐꓯ ꓕꓱ ꓟꓬ ꓫꓵꓽ ꓟ ꓟꓽ ꓔꓳꓹ ꓜꓳꓽ ꓡ ꓐꓷˍ ꓥꓳ꓿ ꓮ ꓡꓲ ꓥ ꓟꓲ ꓮ ꓡꓲ ꓔꓲ ꓗ ꓬꓰˍ ꓟꓲ ꓥꓪ ꓤ ꓥꓪ ꓠꓴ ꓕꓱ ꓕꓲ ꓜꓴꓻ ꓟ ꓐꓯ ꓓꓴ ꓟ ꓬꓰ-ꓢꓴ ꓠꓬ ꓕꓱ ꓡꓱ ꓠꓲꓹ ꓟ ꓫꓸ ꓢꓲ ꓙꓱ-ꓣꓴ-ꓢ-ꓡꓱ ꓐꓱ ꓟꓬ ꓐꓲ ꓓꓳ ꓗꓷꓳ꓿ ꓪꓴ-ꓢ ꓬꓲ ꓠꓵ ꓠꓲꓹ ꓠꓬ ꓮ ꓶˍ ꓟ ꓡꓰ ꓕꓲ ꓫꓵꓽ ꓟꓵꓽ ꓗꓪ ꓠꓬ ꓮꓽ ꓘꓶꓸ ꓟꓽ ꓢꓷꓸ ꓙꓲ ꓟꓵꓽ ꓗꓪ ꓠꓬ ꓬꓲ ꓤ ꓐꓴ ꓠꓬ ꓛꓶꓽ ꓛꓶꓽ ꓤ ꓛꓶꓽ ꓛꓶꓽ ꓗꓹ ꓓꓽ ꓠꓽ ꓠꓲ ꓬꓲ ꓟꓽ ꓟ ꓬꓲ ꓟꓵ ꓘꓴꓽ ꓕꓲ ꓡꓰ ꓡꓱꓽ ꓠꓬꓹ ꓓꓽ ꓠꓽ ꓳꓹ ꓤ ꓟꓲ ꓡꓰ ꓮꓽ ꓘꓶꓸ ꓡꓱꓽ ꓮꓽ ꓘꓶꓸ ꓗꓹ ꓛꓲ ꓮ ꓶˍ ꓟ ꓡꓰ ꓟꓵ ꓔ ꓟ ꓡꓰ ꓐꓰ ꓟꓴꓽ ꓗꓪ ꓟꓲ ꓠꓯ ꓚꓰꓼ ꓢꓴ ꓪꓴ-ꓢ ꓠꓬ ꓠꓴ ꓔꓯ ꓕꓱ ꓡꓱ ꓡ ꓐꓽ ꓘꓴꓽ ꓗꓪ ꓳꓹ ꓤ ꓐꓰ ꓠꓲ ꓫꓸ ꓙ ꓠꓲꓹ ꓫꓵˍ ꓥ ꓐꓰ ꓪꓴ-ꓢ ꓗꓪꓽ ꓫꓵˍ ꓟ ꓠꓬ ꓕꓱ ꓡꓱ ꓔꓳꓸ ꓫꓵꓽ ꓥ꓿ ꓠꓬꓲꓸ ꓟꓲ ꓪꓴ-ꓢ ꓬꓲ ꓤ ꓬꓲ ꓠꓱ ꓐꓯ ꓔꓯ ꓖꓳ ꓡꓱ ꓥ ꓪ꓿ ꓟꓴꓽ ꓖꓪ ꓕꓳ ꓶ 91 ꓕꓱ 7 ꓝꓲꓸ ꓗꓪ ꓡꓳꓸ ꓠꓬ ꓕꓯ ꓡꓯꓽ ꓘꓳ 1000 ꓡꓯꓼ ꓶꓸ 10000 ꓓꓳꓽ ꓡꓰˍ ꓥ ꓟꓲ ꓠꓴ ꓔꓯ ꓠꓬ ꓥꓪ ꓫꓬꓼ ꓙ ꓓꓴ ꓥ꓿ ꓮꓽ ꓢꓳ ꓒꓲ-ꓡ ꓕꓷꓹ ꓑꓲ ꓮꓽ ꓘꓴ ꓜꓲ ꓞꓳ ꓔꓯ ꓥ ꓟꓲ ꓟꓵꓽ ꓗꓳꓹ ꓓꓵ ꓓꓵ ꓗꓪ ꓔꓬ ꓢꓴ ꓔꓯ ꓫꓵꓽ ꓠꓬꓲ ꓡ ꓟ ꓙꓲ ꓗꓪ ꓠꓴ ꓔꓯ ꓟꓽ ꓗꓷ ꓡꓰ ꓝꓲ ꓐꓯˍ ꓟ ꓡꓰ ꓐꓰ ꓠꓴ ꓮ ꓡꓲ ꓗꓷ ꓡꓰ ꓗꓷ ꓚꓳ ꓡꓳ ꓡꓳ ꓗꓪ ꓮ ꓡꓲ ꓔ ꓡꓲ ꓔ ꓥ ꓤ ꓠꓱ ꓔꓯ ꓥ ꓢꓷꓸ ꓥ꓾ ꓥ ꓤ ꓠꓱ ꓔꓯ ꓠꓬ ꓥꓪ ꓫꓬꓻ ꓙ ꓥꓳ ꓐꓯˍ ꓟ ꓬꓲ ꓟꓸ ꓟꓲ ꓕꓱ ꓡꓱ ꓡꓻ ꓫꓬꓹ ꓐꓷ꓿ ꓥꓪ ꓘꓶꓻ ꓕꓲ ꓘꓶꓽ ꓗꓪ ꓙꓻ ꓡꓯꓽ ꓘꓳ ꓙˍ ꓥꓳ꓿ ꓥꓪ ꓘꓶꓻ ꓕꓲ ꓘꓶꓽ ꓗꓪ ꓠꓬ ꓙꓵꓽ ꓗ ꓐꓯ ꓟꓸ 32 ꓕꓱ 10 ꓝꓲꓸ ꓗꓪ꓾ ꓙꓵꓽ ꓗ ꓐꓯ ꓟꓸ 32 ꓕꓱ 10 ꓝꓲꓸ ꓗꓪ ꓕꓱ ꓡꓱ ꓐꓳ ꓔ ꓡꓳ꓿ ꓬꓰ-ꓧꓳ-ꓧꓪ ꓡꓰ ꓡꓲ ꓛꓲ ꓟꓵꓽ ꓗꓪ ꓬꓲ ꓪꓽ ꓔꓯ ꓧꓪ ꓟꓶ ꓗꓷꓳ꓿ ꓟꓵꓽ ꓛꓱꓹ ꓟꓵꓽ ꓙꓳ ꓗꓪ ꓬꓲ ꓪꓽ ꓔꓯ ꓔꓳꓹ ꓜꓳꓽ ꓗꓷꓳ꓿ ꓬꓲ ꓪꓽ ꓔꓯ ꓠꓲꓹ ꓙꓽ ꓟꓬ ꓗꓴ ꓢꓲ ꓬꓰ ꓙ ꓗꓷꓳ꓿ ꓟꓬ ꓗꓴꓹ ꓙꓵꓻ ꓡꓰ ꓟꓬ ꓢꓶꓽ ꓔꓯ ꓑꓲꓸ ꓙˍ ꓟ ꓡꓰ ꓐꓰ ꓑꓲꓸ ꓙ ꓗꓷꓳ꓿ ꓟꓬ ꓗꓴꓹ ꓙꓵꓻ ꓡꓰ ꓟꓬ ꓢꓶꓽ ꓔꓯ ꓑꓲꓸ ꓙˍ ꓟ ꓡꓰ ꓐꓰ ꓪꓴ-ꓢ ꓠꓴ ꓔꓯ ꓑꓲꓸ ꓙˍ ꓥ ꓐꓯˍ꓿ ꓮꓽ ꓠꓱ ꓬꓲ-ꓢꓷ-ꓡꓰ ꓡ ꓞꓳ ꓔꓯ ꓠꓬ ꓑꓲꓸ ꓙ ꓗꓷꓳ ꓫꓵꓽ ꓥꓳ꓿ ꓑꓲꓸ ꓙ ꓗꓷ ꓥ ꓟꓲ ꓟꓸ ꓟꓽ ꓠ ꓟ ꓑꓶꓸ ꓓꓴ ꓙ ꓟꓳ ꓔ ꓟ ꓟꓵꓽ ꓗꓪ ꓟꓽ ꓛꓲ꓿ ꓟꓬ ꓗꓴꓹ ꓙꓵꓽ ꓐꓯˍ ꓟ ꓠꓬ ꓕꓱ ꓗꓪ ꓟꓬ ꓗꓴꓹ ꓙꓵꓽ ꓡꓯꓼ ꓶ ꓗ ꓡ ꓠꓬ ꓢꓲꓽ ꓟꓲ ꓕꓽ ꓮ ꓡꓲ ꓥ ꓟꓲ ꓟꓬ ꓢꓶꓽ ꓟꓽ ꓟꓲꓸ ꓟꓲꓸ ꓠꓽ ꓘꓶꓸ ꓔꓬ ꓟꓽ ꓠꓸ ꓟ꓿ ꓮ ꓡꓲ ꓟꓬ ꓢꓶꓽ ꓠꓬ ꓟꓬ ꓠꓲꓹ ꓟ ꓔꓯ ꓔ ꓙ ꓢꓴ꓿ ꓟꓬ ꓠꓲꓹ ꓟ ꓗꓪ ꓑꓶꓸ ꓛꓲ ꓓꓵꓽ ꓥ ꓣꓳ ꓠꓽ ꓟꓽ ꓟꓳꓻ ꓥ ꓟꓬ ꓫꓵꓽ ꓗꓪ ꓙꓳ ꓓꓵꓽ ꓡ ꓥ ꓐꓯˍ ꓟ ꓠꓬ ꓣꓳ ꓟꓽ ꓢꓷꓸ ꓕꓯ ꓡꓰ ꓪꓴꓸ ꓕꓱ ꓗꓪ ꓡꓻ ꓟ ꓐꓯ ꓟꓽ ꓛꓲ꓿ ꓬꓲ ꓠꓯꓼ ꓢꓪꓸ ꓡꓰ ꓟꓲ ꓕꓽ ꓮꓽ ꓢꓪꓸ ꓡꓰ ꓟꓲ ꓕꓽ ꓗꓽ ꓙ ꓓꓴ ꓟ ꓠꓬ ꓕꓱ ꓟ ꓠꓬ ꓠꓬ ꓝꓲ ꓟ ꓠꓲ ꓟꓬ ꓝꓲ ꓟ ꓠꓲ ꓟꓬ ꓗꓴꓹ ꓙꓵꓽ ꓟ ꓠꓲ ꓮ ꓡꓲ ꓥ ꓟꓲ ꓟꓬ ꓠꓲꓹ ꓟ ꓔꓯ ꓟꓽ ꓠ ꓡꓰ ꓠꓹ ꓟ ꓠꓴ ꓔꓯ ꓕꓲ ꓡꓰ ꓳꓸ ꓟ ꓠꓲ ꓗꓽ ꓙ ꓠꓬꓲˍ ꓟ ꓡꓰ ꓐꓰ ꓟꓲ ꓕꓽ ꓐꓯ ꓕꓽ ꓢꓪꓸ ꓡꓰ ꓮ ꓡꓲ ꓥ ꓠꓬ ꓢꓲ ꓕꓲ ꓟꓲ ꓕꓽ ꓗꓹ ꓕꓽ ꓠꓬꓲ ꓓꓴ ꓟ ꓠꓬꓲ ꓟꓽ ꓠꓯ ꓢꓯ ꓮꓽ ꓘꓶꓽ ꓠꓬꓲˍ ꓟ ꓔꓯ ꓠꓬ ꓟꓬ ꓢꓶꓽ ꓕꓲ ꓟꓬꓸ ꓐꓯ ꓓꓴ ꓟ ꓪꓴꓸ ꓟ ꓥꓳ꓿ ꓟꓬ ꓢꓶꓽ ꓕꓲ ꓟꓬꓸ ꓛꓲˍ ꓟ ꓐꓯ ꓓꓴ ꓟ ꓪꓴꓸ ꓡꓰ ꓟꓲ ꓕꓽ ꓗꓽ ꓙ ꓟ ꓡꓰ ꓐꓰ ꓪꓴ-ꓢ ꓠꓬ ꓠꓴ ꓔꓯ ꓔ ꓙ ꓗꓽ ꓙ ꓠꓹ ꓟ ꓠꓬ ꓟꓬ ꓗꓴꓹ ꓙꓵꓻ ꓡꓰ ꓟꓬ ꓠꓲꓹ ꓟ ꓔꓯ ꓗꓽ ꓙ ꓟ ꓢꓲ ꓟꓽ ꓞꓲ ꓪꓴ-ꓢ ꓠꓬ ꓠꓴ ꓔꓯ ꓗꓽ ꓙ ꓔꓬ ꓥ ꓐꓰ ꓬꓲ-ꓢꓷ-ꓡꓰ ꓐꓴ ꓔꓯ ꓟꓲ ꓕꓱ ꓡꓱ ꓐꓯꓳ ꓫꓵꓽ ꓥ ꓐꓷ꓿ ꓖꓳ ꓡꓱ ꓠꓬꓲ ꓪꓴ-ꓢ ꓬꓲ ꓤ ꓬꓲ ꓠꓱ ꓐꓴ ꓔꓯ ꓠꓬ ꓟꓬ ꓗꓴꓹ ꓙꓵꓻ ꓡꓰ ꓗꓽ ꓙ ꓟ ꓡꓰ ꓐꓰ ꓗꓽ ꓙ ꓔꓬ ꓥ ꓐꓰ ꓣꓳ ꓚꓵꓹ ꓔ ꓠ ꓗꓹ ꓡꓳ꓿ ꓬꓳ-ꓐꓲ ꓕꓳ ꓶ 1 ꓕꓱ 10 ꓝꓲꓸ ꓗꓪ ꓡꓳꓸ ꓠꓬ ꓕꓯ ꓢ-ꓓꓯ ꓐꓯˍ ꓟ ꓠꓬ ꓮ ꓟꓶ ꓠꓬ ꓟꓵꓽ ꓪꓴꓽ ꓗꓪ ꓔꓬ ꓥ꓿ ꓟꓽ ꓓ ꓬꓲ ꓧꓪꓸ ꓒꓽ ꓟ ꓠꓯ ꓙꓳ ꓫꓵ ꓓꓴꓽ ꓗꓪ ꓞꓳ ꓦ ꓕꓲ ꓔ ꓓꓴ ꓟ ꓥꓳ꓿ ꓖꓳ ꓡꓱ ꓗꓷ ꓡꓰˍ ꓟ ꓤ ꓟꓶ ꓠꓬꓲ ꓠꓯꓸꓼ ꓗꓪ ꓪꓴ-ꓢ ꓤ ꓐꓴ ꓜꓲꓼ ꓓꓴ ꓗꓪ ꓢ-ꓓꓯ ꓖꓶ ꓠꓲꓹ ꓗꓪ ꓬꓲ ꓪꓽ ꓖꓪ ꓙꓱ ꓜꓲꓼ ꓓꓴ ꓬꓰˍ ꓟ ꓗꓪ ꓜꓲꓼ ꓡ ꓙꓳ꓿ ꓜꓲꓼ ꓡ ꓢꓲ ꓠꓲ ꓪꓴ-ꓢ ꓠꓲ ꓐꓯ ꓠꓬ ꓠꓴ ꓠꓬ ꓗꓪ ꓚꓳꓸ ꓡ ꓥ꓿ ꓥꓪ ꓬꓲꓼ ꓤ ꓕꓲ ꓟꓲ ꓠꓯꓼ ꓟ ꓕꓱ ꓡꓱ ꓚꓳ ꓢꓲ ꓠꓲ ꓚꓳ ꓠꓷꓼ ꓖꓳ ꓢꓲ ꓡꓻ ꓫꓵꓽ ꓥꓳ ꓐꓯꓳ꓿ ꓥ ꓜꓽ ꓬꓳ-ꓐꓲ ꓔꓯ ꓠꓴ ꓟꓳꓻ ꓐꓯꓳ꓿ ꓪꓴ-ꓢ ꓠꓬ ꓬꓲ ꓤ ꓬꓳ-ꓐꓲ ꓑꓶꓸ ꓓꓴ ꓮꓽ ꓘꓶꓸ ꓠꓲꓹ ꓟ ꓗꓹ ꓛꓲ ꓔꓬ ꓫꓵꓽ ꓥ꓿ ꓥ ꓜꓽ ꓕꓱ ꓟ ꓠꓽ ꓮꓽ ꓔꓳ ꓟꓽ ꓥ ꓐꓯ ꓓꓻ ꓫꓵꓽ ꓥ꓾ ꓮꓽ ꓔꓳ ꓟꓽ ꓥ ꓟꓸ ꓠꓺ ꓫꓵꓽ ꓥ꓾ ꓥꓪ ꓔꓯ ꓮꓽ ꓘꓶꓸ ꓠꓲꓹ ꓠꓵ ꓗꓴꓸ ꓫꓵꓽ ꓥ꓾ ꓥꓪ ꓜꓽ ꓠꓽ ꓮꓽ ꓘꓶꓸ ꓗꓹ ꓛꓲ ꓥ꓿ ꓪꓴ-ꓢ ꓕꓱ ꓡꓱ ꓐꓯˍ ꓐꓷ꓿ ꓖꓳ ꓕꓯ ꓢ-ꓓꓯ ꓡꓰ ꓐꓯˍ ꓟ ꓠꓬ ꓠꓴ ꓠꓬ ꓠꓴ ꓤ ꓔꓯ ꓠꓬ ꓚꓳ ꓡꓳ ꓡꓳ ꓟ ꓗꓪ ꓕꓱ ꓡꓱ ꓮꓸ ꓔꓳꓸ ꓐꓱꓻ ꓕꓱ ꓡꓱ ꓕꓴꓽ ꓔ ꓟ ꓑꓶꓸ ꓓꓴ ꓮꓸ ꓫꓵ ꓡꓰ ꓘꓶꓻ ꓡꓶꓽ ꓟꓽ ꓠꓸ ꓟ ꓑꓶꓸ ꓓꓴ ꓠꓴ ꓔꓯ ꓦ ꓡꓱ ꓫꓬꓼ ꓡꓯ ꓟꓽ ꓥ ꓬꓲ ꓙ꓿ ꓳꓸ ꓟ ꓟꓽ ꓕꓴꓽ ꓢꓲ ꓬꓲ ꓫꓸ ꓙꓵ ꓡ ꓕꓽ ꓠꓴ ꓔꓯ ꓕꓲ ꓑꓹ ꓓꓰ ꓙꓱꓽ ꓡ ꓠꓯ ꓐꓯ ꓓꓴ ꓢ-ꓓꓯ ꓕꓱ ꓡꓱ ꓐꓯ ꓓꓴ ꓟ ꓥ ꓪ꓿ ꓖꓳ ꓠꓬꓲ ꓬꓳ-ꓐꓲ ꓚꓳ ꓡꓳ ꓡꓳ ꓗꓪ ꓐꓱ ꓕꓴꓽ ꓔ ꓟ ꓡꓰ ꓐꓰ ꓪꓴ-ꓢ ꓠꓬ ꓠꓴ ꓐꓰ ꓥꓪ ꓔꓯ ꓬꓲ ꓤ ꓬꓲ ꓠꓱ ꓔꓯ ꓕꓱ ꓡꓱ ꓐꓰ ꓕꓴꓽ ꓖꓶ ꓔꓬ ꓥ꓿ ꓪꓴ-ꓢ ꓡꓰ ꓕꓴꓽ ꓦ ꓕꓽ ꓢ-ꓓꓯ ꓡꓱꓼ ꓡ ꓠꓸ ꓡ ꓐꓯ ꓕꓯ ꓡꓱꓼ ꓟꓽ ꓠ ꓐꓷ꓿ ꓬꓳ-ꓐꓲ ꓔꓯ ꓡꓱꓼ ꓟꓽ ꓠ ꓟ ꓑꓶꓸ ꓓꓴ ꓬꓳ-ꓐꓲ ꓠꓬ ꓞꓳ ꓐꓳ ꓞꓳ ꓬꓲꓼ ꓔ ꓓꓴ ꓟ ꓥ ꓪ꓿ ꓐꓶꓽ ꓓꓳ ꓟꓵꓽ ꓗꓪ ꓟ ꓞꓳ ꓐꓳ ꓓꓽ ꓟ ꓠꓬ ꓬꓳ-ꓐꓲ ꓕꓱ ꓕꓲ ꓣꓳ ꓟ ꓥ ꓐꓯꓳ꓿ ꓪꓴꓸ ꓠꓬꓲ ꓗꓪ ꓛꓲ ꓔꓳ꓿ ꓮ ꓕꓯ ꓪꓴ-ꓢ ꓠꓲ ꓐꓯˍ ꓟ ꓠꓬ ꓬꓲ ꓤ ꓠꓲꓹ ꓟ ꓔꓯ ꓬꓲ ꓢꓷꓸˍ ꓟ ꓑꓶꓸ ꓓꓴ ꓠꓴ ꓠꓬꓲ ꓔꓯ ꓤ ꓘꓹ ꓡ ꓥꓳ ꓐ ꓥ ꓤ ꓔꓯ ꓤ ꓠꓬꓲ ꓗꓹ ꓖꓶ ꓠꓯ ꓬꓲ ꓗꓳ ꓓꓱꓽ ꓗꓪ ꓠꓲ ꓕꓽ ꓫꓱꓹ꓿ ꓖꓳ ꓡꓱ ꓥ ꓟꓲ ꓬꓲ ꓙꓳˍ ꓟ ꓥ ꓕ ꓑꓳꓸ ꓟꓶꓽ ꓬꓲ ꓞꓲ ꓛꓳ ꓮ ꓡꓲ ꓬꓲ ꓗꓴꓸ ꓬꓲ ꓗꓹ ꓠꓬ ꓛꓲ ꓡ ꓟꓶꓽ ꓬꓲ ꓖꓴ ꓕꓽ ꓮ ꓡꓲ ꓐꓯ ꓐꓷˍ ꓥ ꓤ ꓟ ꓐꓯ ꓬꓲ ꓕꓲ ꓫꓵꓽ ꓬꓲ ꓗꓳ ꓓꓱꓽ ꓔꓯ ꓟꓽ ꓠ ꓬꓰ ꓪ ꓠꓯ ꓬꓲ ꓗꓳ ꓓꓱꓽ ꓔꓯ ꓠ ꓬꓰ ꓪ ꓟꓶ ꓔꓲ ꓙꓱꓽ ꓡ ꓠꓬ ꓐꓯ ꓪ ꓡꓰ ꓥ꓿ ꓪꓴ-ꓢ ꓡꓰ ꓕꓴ ꓪꓽ ꓟꓽ ꓖꓶ ꓔ ꓑꓳꓸ ꓠꓬ ꓪꓴ-ꓢ ꓬꓲ ꓤ ꓬꓲ ꓠꓱ ꓔꓯ ꓢ-ꓓꓯ ꓡꓰ ꓘꓶꓻ ꓡꓶꓽ ꓟꓽ ꓠ꓿ ꓮꓸ ꓫꓵ ꓪꓴꓸ ꓠꓬꓲ ꓡꓳꓸ ꓦ ꓥꓳ ꓝꓮꓲ ꓕꓴꓽ ꓦ ꓥꓳ ꓝꓮꓲ ꓬꓳ-ꓐꓲ ꓔꓯ ꓟꓲ ꓘꓶꓻ ꓡꓶꓽ ꓟꓽ ꓠ ꓠꓯ ꓟꓽ ꓠ ꓟꓲ ꓪꓴ-ꓢ ꓠꓲ ꓪꓴꓸ ꓐꓯ ꓠꓴ ꓤ ꓠꓬꓲ ꓢꓲꓽ ꓐꓯ ꓕꓽ ꓪꓴ-ꓢ ꓠꓲ ꓕꓲ ꓘꓴꓻ ꓤ ꓠꓬꓲ ꓐꓯ ꓕꓽ ꓳꓸ ꓟ ꓓꓰꓽ ꓤ ꓠꓬꓲ ꓛꓲ ꓬꓲ ꓗꓳ ꓓꓱꓽ ꓔꓯ ꓠ ꓡꓰ ꓝꓲ ꓐꓯ ꓠꓬ ꓬꓲ ꓟꓽ ꓓꓰꓽ ꓠ ꓡꓰ ꓝꓲ ꓙꓳˍ ꓟ ꓟꓶꓽ ꓝꓲ ꓐꓯ ꓠꓬ ꓳꓸ ꓟ ꓓꓰꓽ ꓟꓶꓽ ꓝꓲ ꓠꓹ ꓪꓽ ꓫꓵ ꓥ ꓐꓷˍ꓿ ꓖꓳ ꓠꓬꓲ ꓪꓴ-ꓢ ꓤ ꓠꓱ ꓕꓲ ꓣꓳ ꓔꓯ ꓠꓽ ꓬꓲ ꓠꓲ ꓕꓱ ꓡꓱ ꓐꓱ ꓚꓱꓹ ꓟ ꓕꓱ ꓡꓱ ꓕꓴꓽ ꓦ ꓟ ꓑꓶꓸ ꓓꓴ ꓕꓱ ꓡꓱ ꓕꓴꓽ ꓙ ꓔꓬ ꓥ꓿ ꓗꓳ ꓡ ꓟ ꓗꓪ ꓟꓸ ꓒ ꓣ ꓠꓲꓽ ꓠꓲ ꓚ ꓟ ꓡꓰ ꓐꓰ ꓬꓲ-ꓡꓲ-ꓫꓸ ꓔꓯ ꓓꓳ ꓕ ꓡꓳ ꓒꓱ ꓗꓪ ꓟꓴꓽ ꓗꓪ ꓝꓲ ꓓꓴ ꓠꓬ ꓡꓳ ꓘꓳꓽ ꓪꓽ ꓚꓲ ꓙꓲ ꓗꓪ ꓮꓸ ꓔꓳꓸ ꓟꓴꓽ ꓖꓽ ꓡꓰ ꓠꓲ ꓕꓱ ꓡꓱ ꓕꓴꓽ ꓦ ꓐꓱ ꓡꓰ ꓥ꓿ ꓳ ꓡꓲ ꓕꓴꓽ ꓠꓬꓲ ꓠꓬꓲꓸ ꓟꓲ ꓠꓴ ꓐꓰ ꓥꓪ ꓔꓯ ꓥ ꓟꓲ ꓟꓽ ꓟꓳꓻ ꓥ ꓟꓲ ꓪꓴ-ꓢ ꓬꓲ ꓟꓴꓽ ꓗꓪ ꓝꓲ ꓓꓴ ꓠꓲ ꓣꓳ ꓔꓯ ꓕꓴꓽ ꓙ ꓔꓬ ꓥ꓿ ꓳ ꓟ ꓠꓬ ꓟꓬ ꓗꓴꓹ ꓙꓵꓻ ꓡꓰ ꓠꓴ ꓔꓯ ꓔ ꓙ ꓟ ꓡꓰ ꓐꓰ ꓪꓴ-ꓢ ꓠꓬ ꓬꓲ ꓝꓲ ꓓꓴ ꓝꓲ ꓢꓲ ꓠꓲ ꓔ ꓙ ꓠꓹ ꓟ ꓕꓴꓽ ꓔ ꓥꓳ꓿ ꓖꓳ ꓠꓬꓲ ꓪꓴ-ꓢ ꓤ ꓠꓱ ꓔꓯ ꓠꓽ ꓪꓴ-ꓢ ꓬꓲ ꓕꓱ ꓟꓬ ꓛꓲ ꓗꓪꓽ ꓫꓬꓹ ꓥ ꓐꓯ ꓓꓴ ꓟ꓿ ꓦꓲ-ꓐꓬꓱ 1 ꓕꓱ 14 ꓝꓲꓸ ꓗꓪ ꓛꓳ ꓘꓶꓽ ꓕꓲ ꓘꓶꓽ ꓦꓲ-ꓐꓬꓱ 1 ꓕꓱ 14 ꓝꓲꓸ ꓗꓪ ꓕꓱ ꓡꓱ ꓐꓳ ꓔ ꓡꓳ꓿ 1 ꓕꓱ 14 ꓝꓲꓸ ꓟꓴꓽ ꓗꓪ ꓝꓲ ꓓꓴ ꓐꓴ ꓠꓬ ꓢꓯꓼ ꓟꓬ ꓝꓸ ꓟꓶ ꓠꓯꓹ ꓢꓴ ꓐꓴ ꓔꓯ ꓣꓱꓽ ꓙ ꓝꓲˍ ꓐꓰ ꓝꓲ ꓩꓴ ꓡ ꓟ ꓦ ꓟꓽ ꓥ ꓡ꓿ ꓠꓬꓲꓸ ꓟꓲꓽ ꓪꓴ-ꓢ ꓬꓲ ꓤ ꓬꓲ ꓠꓵ ꓔꓯ ꓠꓬ ꓟꓬ ꓘꓴꓹ ꓙꓵꓻ ꓡꓰ ꓔ ꓙꓰˍ ꓟ ꓐꓰ ꓝꓮꓲ ꓠꓬ ꓟꓴꓽ ꓗꓪ ꓝꓲ ꓓꓴ ꓬꓲ ꓟꓴꓽ ꓗꓪ ꓝꓲ ꓓꓴ ꓠꓬ ꓦ ꓡꓱ ꓢꓴ ꓕꓲ ꓣꓳ ꓡꓰ ꓕꓲ ꓣꓳ ꓔꓯ ꓡꓳꓸ ꓙ ꓫ ꓙ ꓠꓹ ꓟ ꓝꓲ ꓔꓳꓸ ꓫꓵꓽ ꓥ ꓐꓰ ꓦꓲ-ꓐꓬꓱ ꓕꓳ ꓶ ꓐꓳ ꓢꓴ ꓡꓰ ꓐꓳ ꓖꓶ ꓡ ꓡꓳ꓿ ꓥꓳ ꓟꓴꓽ ꓗꓪ ꓝꓲ ꓓꓴ ꓔꓯ ꓠꓬ ꓣꓳ ꓟꓽ ꓟꓳ ꓚꓽ ꓚꓽ ꓐꓯ ꓥꓳ ꓐꓯ ꓠꓬ ꓣꓳ ꓔꓯ ꓠꓬ ꓗꓹ ꓐꓯ ꓥꓳ ꓐꓯ ꓠꓯ ꓠꓲ ꓕꓱ ꓡꓱ ꓮ ꓕꓯꓽ ꓟꓲ ꓡꓳꓸ ꓙ ꓔꓬ ꓟ ꓪꓴ-ꓢ ꓬꓲ ꓝꓲ ꓓꓴ ꓟꓴꓽ ꓡꓳ ꓢ ꓘꓪ ꓦꓵꓻ ꓡ ꓕꓲ ꓠꓬꓲ ꓗꓪ ꓐꓰ ꓫꓵꓻ ꓕꓲ ꓠꓬꓲ ꓗꓪ ꓛꓲ ꓫꓵꓻ ꓕꓽ ꓡꓰ ꓠꓬ ꓪꓴ-ꓢ ꓔꓬ ꓗꓪ ꓧꓳꓽ ꓖꓰ ꓢꓴ ꓟ ꓡ-ꓢ-ꓣꓴ ꓫꓵꓻ ꓕꓽ ꓮ-ꓐ-ꓡ-ꓦ ꓳ' ꓟꓶꓽ ꓗꓪ ꓧꓳꓽ ꓖꓰ ꓢꓴ ꓟ ꓬꓲ ꓓꓽ ꓬꓲ ꓖꓬ ꓐꓯ ꓟꓽ ꓐꓯ ꓡ꓿ ꓟꓴꓽ ꓗꓪ ꓝꓲ ꓓꓴ ꓡꓰ ꓮ-ꓐ-ꓡ-ꓦ ꓳ' ꓟꓶꓽ ꓗꓪ ꓧꓳꓽ ꓛꓲ ꓬꓰꓳ ꓕꓱ ꓡꓱ ꓐꓯꓳ ꓡꓯ ꓗꓹ꓿ ꓖꓳ ꓡꓱ ꓥ ꓟ ꓑꓶꓸ ꓓꓴ ꓪꓴ-ꓢ ꓡꓲ ꓝꓲ ꓔ ꓟ ꓬꓲ ꓤ ꓬꓲ ꓠꓱ ꓕꓲ ꓣꓳ ꓒꓬꓱꓼ ꓡ ꓗꓪ ꓚꓳꓸ ꓠꓽ ꓬꓲ ꓝꓲ ꓓꓴ ꓟ ꓕꓱ ꓡꓱ ꓮ ꓕꓯꓽ ꓥ ꓟꓲ ꓬꓲ ꓔ ꓡꓰ ꓔꓴ ꓡ ꓡꓰ ꓣꓳ ꓑ ꓕꓲ ꓗꓪ ꓕꓱ ꓡꓱ ꓡꓳꓸ ꓙ ꓔꓬ꓿ ꓣꓳ ꓢꓯꓼ ꓟꓬ ꓞꓷꓹ ꓡ ꓡ ꓡꓰ ꓠꓬ ꓪꓴ-ꓢ ꓔꓬ ꓗꓪ ꓡꓯꓼ ꓟ ꓐꓯ ꓢꓲ ꓠꓲ ꓠꓬ ꓧꓳꓽ ꓖꓰ ꓡ ꓣꓳ ꓡꓰ ꓔ ꓓꓴ ꓫꓵꓽ ꓟ ꓥ ꓪ꓿ ꓟꓴꓽ ꓗꓪ ꓝꓲ ꓓꓴ ꓠꓬ ꓣꓳ ꓔꓯ ꓡꓳꓸ ꓙ ꓔꓬ ꓓꓴ ꓟ ꓣꓳ ꓢꓷꓹ ꓓꓴ ꓟ ꓥꓳ꓿ ꓖꓳ ꓡꓱ ꓥ ꓟ ꓑꓶꓸ ꓓꓴ ꓪꓴ-ꓢ ꓠꓬ ꓬꓲ ꓝꓲ ꓓꓴ ꓟꓴꓽ ꓗꓪ ꓝꓲ ꓓꓴ ꓔꓯ ꓠꓽ ꓞꓳ ꓤ ꓠꓬ ꓓꓶꓽ ꓟꓽ ꓠ ꓢꓰꓼ ꓖꓶ ꓢꓰꓼ ꓟꓽ ꓠ ꓬꓲ ꓔꓯ ꓧꓪꓸ ꓘꓴ ꓢꓴ ꓖꓶ ꓟꓽ ꓙꓳ꓿ ꓟꓴꓽ ꓗꓪ ꓝꓲ ꓓꓴ ꓡꓰ ꓧꓷꓹ ꓫꓵ ꓧꓷꓹ ꓬꓯꓼ ꓦꓬꓼ ꓠꓬꓲ ꓗꓪ ꓥ ꓟꓲ ꓕꓲ ꓫꓬꓹ ꓦꓰꓼ ꓟꓷꓼ ꓥꓪꓽ ꓔꓴ ꓣꓳ ꓛꓲ ꓢꓰꓼ ꓗꓷ ꓥ ꓟꓲ ꓟꓴꓽ ꓗꓪ ꓝꓲ ꓓꓴ ꓕꓲ ꓟ ꓔꓯ ꓡꓰ ꓬꓲ ꓛꓲ ꓒꓯꓹ ꓕꓲ ꓟ ꓡꓰ ꓔꓲꓸ ꓟꓽ ꓐ ꓡ꓿ ꓪꓴ-ꓢ ꓬꓲ ꓝꓲ ꓓꓴ ꓪꓽ ꓠꓬꓲ ꓠꓬꓲˍ ꓡꓰ ꓕꓱ ꓡꓱ ꓪꓽ ꓠꓬꓲ ꓫꓵꓽ ꓠꓴˍ ꓐꓰ ꓥꓪ ꓠꓯꓸꓼ ꓗꓪ ꓕꓱ ꓡꓱ ꓚꓳ ꓡꓳ ꓡꓳ ꓐꓰ ꓕꓱ ꓡꓱ ꓚꓳ ꓞꓹ ꓟ ꓑꓶꓸ ꓓꓴ ꓣꓳ ꓠꓬ ꓠꓲꓹ ꓘꓪ ꓫꓵ ꓓꓴ ꓠꓲꓹ ꓪꓴꓽ ꓓꓴ ꓙꓳ꓿ ꓪꓴ-ꓢ ꓠꓬ ꓬꓲ ꓤ ꓠꓱ ꓔꓯ ꓕꓱ ꓠꓬ ꓛꓲ ꓕꓶꓻ ꓡꓰ ꓠ ꓬꓲ ꓝꓲ ꓓꓴ ꓝꓲ ꓢꓲ ꓠꓲ ꓡꓳꓸ ꓙ ꓔꓬ ꓥ ꓐꓰ ꓛꓳ ꓘꓶꓽ ꓕꓱ ꓟ ꓥ ꓪ꓿ ꓫꓵꓻ ꓘꓶꓻ ꓕꓲ ꓘꓶꓻ ꓬꓲ-ꓡꓲ-ꓟꓲ 13 ꓕꓱ 11 ꓝꓲꓸ ꓗꓪ꓾ ꓬꓲ-ꓡꓲ-ꓟꓲ 13 ꓕꓱ 11 ꓝꓲꓸ ꓗꓪ ꓵ ꓠꓬꓲ ꓡꓯ ꓕꓱ ꓡꓱ ꓐꓳ ꓔ ꓡꓳ꓿ ꓬꓲ-ꓢꓷ-ꓡꓰ ꓐꓴˍ ꓐꓰ ꓬꓴ-ꓔ ꓕꓲ ꓦꓲ ꓢꓴ ꓔꓯ ꓠꓬ ꓥꓪ ꓑ ꓫꓬꓼˍ ꓐꓰ ꓥꓪ ꓟꓲ ꓔꓯ ꓫꓱꓸ ꓖꓶ ꓢꓴ ꓬꓰ ꓠꓹ ꓟ ꓙꓽ ꓧꓷꓹ ꓡꓰ ꓐꓰ ꓥꓪ ꓔꓯ ꓧꓷꓹ ꓕꓲ ꓞꓹ ꓠꓲꓹ ꓫꓵˍ ꓟꓲ ꓬꓲ ꓪꓽ ꓠꓽ ꓥꓪ ꓔꓯ ꓒꓵꓽ ꓛꓳ ꓟꓽ ꓫꓳ ꓐꓯˍ ꓡꓳ꓿ ꓪꓴ-ꓢ ꓬꓲ ꓤ ꓬꓲ ꓠꓱ ꓔꓯ ꓫꓬꓻ ꓙ ꓠꓲꓹ ꓫꓵˍ ꓟ ꓠꓬ ꓙꓽ ꓧꓶꓹ ꓡꓰ ꓐꓰ ꓥ ꓙꓳ꓿ ꓠꓴ ꓪꓴ-ꓢ ꓟꓶ ꓛꓲ ꓖꓪꓽ ꓢꓲ ꓠꓲ ꓪꓴ-ꓢ ꓙꓽ ꓧꓶꓹ ꓟ ꓧꓶꓹ ꓔ ꓤ ꓮꓽ ꓟ ꓠꓶꓽ ꓑꓶꓸˍ ꓡ꓿ ꓙꓽ ꓧꓶꓹ ꓔꓯ ꓮꓽ ꓟ ꓡꓰ ꓠꓶꓽ ꓟꓽ ꓐ ꓡ꓿ ꓠꓴ ꓥ ꓙꓽ ꓧꓶꓹ ꓟ ꓠꓴ ꓮꓸ ꓫꓵ ꓬꓲ ꓓꓴ ꓠꓬ ꓥ ꓐꓯ ꓡꓳ ꓫꓵ ꓠꓲ ꓪꓴ-ꓢ ꓠꓬ ꓬꓲ ꓠꓲꓹ ꓠꓴ ꓟ ꓬꓲ ꓤ ꓬꓲ ꓠꓱ ꓬꓲ-ꓢꓷ-ꓡꓰ ꓐꓴ ꓔꓯ ꓠꓬ ꓙꓽ ꓧꓶꓹ ꓡꓰ ꓬꓲ ꓗꓳ ꓓꓱꓽ ꓗꓪ ꓧꓶꓹ ꓕꓲ ꓔ ꓟ ꓡꓰ ꓐꓰ ꓪꓴ-ꓢ ꓠꓬ ꓧꓶꓹ ꓕꓲ ꓔ ꓠꓲꓽ ꓫꓵ ꓪꓴꓸ ꓡꓰ ꓥ ꓟꓲ ꓠꓴ ꓪꓽ ꓡ ꓠꓲꓹ ꓟꓽ ꓫꓵ ꓐꓰ ꓐꓯ ꓡꓳ꓿ ꓠꓬꓲꓸ ꓟꓲ ꓪꓴ-ꓢ ꓤ ꓠꓱ ꓐꓴ ꓔꓯ ꓪꓴ-ꓢ ꓬꓲ ꓤ ꓬꓲ ꓠꓱ ꓐꓴ ꓔꓯ ꓮꓽ ꓟ ꓔꓯˍ ꓟꓲ ꓪꓴ-ꓢ ꓖꓳ ꓓꓱꓽ ꓗꓪ ꓕꓱ ꓡꓰ ꓡꓲ ꓦ ꓠꓲꓽ ꓫꓵꓸ ꓫꓵ꓾ ꓪꓴꓽ ꓦ ꓠꓲꓽ ꓫꓵꓸ ꓫꓵ꓾ ꓡꓯꓼ ꓙꓴˍ ꓡꓰ ꓐꓰ ꓓꓱꓼ ꓦ ꓠꓲꓽ ꓫꓵꓸ ꓫꓵ꓾ ꓡꓯꓼ ꓪꓴꓽˍ ꓡꓰ ꓐꓰ ꓓꓱꓼ ꓦ ꓠꓲꓽ ꓫꓵꓸ ꓫꓵ꓾ ꓪꓴ-ꓢ ꓠꓬ ꓬꓲ ꓤ ꓬꓲ ꓠꓱ ꓔꓯ ꓬꓲ ꓒ ꓕꓲ ꓗꓪ ꓬꓲ ꓔꓯ ꓔꓼ ꓠꓬꓹ ꓝꓲ ꓠꓲꓹ ꓫꓵˍ ꓟ ꓠꓲꓹ ꓟ ꓕꓱ ꓡꓱ ꓙꓳ ꓫꓬ ꓐꓷ꓿ ꓪꓴ-ꓢ ꓖꓳ ꓓꓱꓽ ꓗꓪ ꓠꓷꓼ ꓦ ꓢꓲ ꓠꓲ ꓧꓶꓹ ꓕꓲ ꓦ ꓓꓽ ꓠꓽ ꓛꓴꓽ ꓙꓳ ꓢꓴ ꓢ-ꓓꓯ ꓥꓶˍ ꓟ ꓮꓸ ꓫꓵˍ ꓟꓲ ꓗꓷ ꓡꓰ ꓠꓸ ꓡ ꓗꓷ ꓡꓰ ꓟꓽ ꓠ꓿ ꓖꓳ ꓠꓬꓲ ꓪꓴ-ꓢ ꓗꓪꓽ ꓫꓵˍ ꓟ ꓠꓬ ꓬꓲ ꓖꓳ ꓡꓱ ꓙ ꓧꓶˍ ꓡꓰ ꓐꓰ ꓣꓳ ꓔꓯ ꓧꓶꓹ ꓠꓽ ꓟ ꓙꓽ ꓖꓶ ꓔ ꓐꓷ꓿ ꓖꓳ ꓠꓬꓲ ꓪꓴ-ꓢ ꓠꓯꓸꓼ ꓗꓪ ꓬꓲ ꓔꓯ ꓠ ꓡꓳꓹ ꓕꓯ ꓠꓬ ꓪꓴ-ꓢ ꓬꓲ ꓕꓱ ꓡꓱ ꓙ ꓧꓶˍ ꓡꓰ ꓐꓰ ꓣꓳ ꓔꓯ ꓧꓶꓹ ꓦ ꓥꓳ ꓐꓰ ꓢꓷꓹ ꓪ ꓓꓻ ꓡꓳ꓿ ꓙ ꓧꓶˍ ꓡꓰ ꓐꓰ ꓐꓯˍ ꓟ ꓠꓽ ꓮꓸ ꓫꓵ ꓥ ꓐꓯ ꓕꓯ ꓕꓲ ꓧꓪꓹ ꓕꓲ ꓧꓪꓹ ꓓꓵꓽ ꓙ ꓠꓬꓲ ꓠꓲꓹ ꓫꓵˍ ꓕꓯ ꓧꓶꓸ ꓕꓯ ꓥ ꓠꓴ ꓥꓪꓽ ꓘꓳꓼ ꓛꓲ ꓡꓳꓹ ꓕꓽ ꓬꓲꓻ ꓚꓳ ꓓꓰ ꓗꓪ ꓔꓬ ꓪ꓿ ꓬꓲꓻ ꓚꓳ ꓓꓰ ꓗꓪ ꓔꓬ ꓤ ꓠꓯ ꓮꓽ ꓩꓴ ꓚꓬꓼ ꓟꓲ ꓔ ꓟ ꓞꓳ ꓤ ꓕꓲ ꓣꓳ ꓙꓳ ꓥ꓿ ꓮꓽ ꓩꓴ ꓚꓬꓼ ꓟꓲ ꓔ ꓟ ꓠꓽ ꓛꓲ ꓛꓬ ꓟ ꓕꓱ ꓪꓴꓻ ꓕꓲ ꓟ ꓟꓯꓼ ꓚꓳ꓿ ꓮꓸ ꓫꓵ ꓪꓴꓸ ꓠꓬꓲ ꓟꓯꓼ ꓥ ꓐꓯ ꓔ ꓠꓽ ꓕꓱ ꓕꓳ ꓶ ꓛꓬ ꓕꓲ ꓫꓵꓽ ꓕꓲ ꓘꓰꓸ ꓖꓶ ꓕꓱ ꓟ ꓪꓴ-ꓢ ꓐꓯ ꓘꓶꓽ ꓡꓯꓸ ꓐꓯ ꓢꓲ ꓠꓲ ꓖꓪ ꓖꓴ ꓪꓽ ꓬꓰ ꓙ ꓖꓴ ꓕꓳ ꓶ ꓕꓲ ꓛꓬ ꓤ ꓞꓰꓹ ꓓꓳ ꓖꓶ ꓠꓲ ꓪꓴꓸ ꓕꓽ ꓕꓳ ꓶ ꓛꓬ ꓔꓳ ꓔꓳ ꓟꓽ ꓙꓳ ꓥꓳ ꓝꓲ ꓥ ꓠꓬ ꓟ ꓬꓲꓼ ꓟꓲ ꓕꓳ ꓶ ꓛꓬ ꓤ ꓠꓯ ꓪꓴ-ꓢ ꓕꓳ ꓶ ꓛꓬ ꓤ ꓟ ꓑ ꓟꓴ ꓡ ꓥꓳ ꓐꓯ ꓕꓱ ꓟ ꓪꓴ-ꓢ ꓐꓯ ꓘꓶ ꓕꓱ ꓡꓱ ꓐꓯ ꓕꓱ ꓡꓱ ꓬꓰ ꓓꓴ ꓟꓽ ꓥ ꓡꓯ ꓐꓯ ꓢꓲ ꓕꓲ ꓑꓯꓸ ꓐꓳ ꓕꓱ ꓡꓱ ꓕꓲ ꓛꓲ ꓛꓬꓹ ꓓꓽ ꓟ ꓪꓴꓸ ꓡꓰ ꓟꓯꓼ ꓚꓳ ꓫꓵꓽ ꓥ ꓠꓴꓽ ꓥꓪꓽ ꓘꓳꓼ ꓔ ꓕꓽ ꓪꓴꓸ ꓡꓰ ꓢꓲ ꓞꓳ ꓐꓴꓽ ꓠꓲꓹ ꓐꓯ ꓠꓬ ꓮꓽ ꓩꓴ ꓚꓬꓼ ꓐꓯ ꓮꓽ ꓩꓴ ꓚꓬꓼ ꓐꓯ ꓟ ꓕꓱ ꓟ ꓠꓽ ꓬꓲ ꓫꓵꓻ ꓟꓳꓻ ꓖꓶ ꓧꓪ ꓟꓽ ꓟꓳꓻ ꓐꓯˍ ꓟ ꓗꓸ ꓠꓯꓸ ꓡ ꓮ ꓗꓪ ꓫꓵꓽ ꓚ ꓟꓽ ꓠ ꓣꓳ꓿ ꓪꓴ-ꓢ ꓐꓯ ꓘꓶ ꓔꓯ ꓠꓽ ꓬꓲ ꓠꓽ ꓮ ꓘꓶꓸ ꓒꓵꓽ ꓟ ꓢꓪꓸ ꓢꓲ ꓠꓲ ꓕꓲ ꓘꓰꓸ ꓡꓰ ꓕꓲ ꓘꓰꓸ ꓗꓪ ꓬꓲ ꓖꓳ ꓡꓱ ꓟꓯꓻ ꓤ ꓚꓳꓸ ꓫꓵꓽ ꓥ ꓐꓷˍ꓿ ꓪꓴꓸ ꓠꓬꓲ ꓪꓴꓸ ꓟ ꓠꓬ ꓙꓽ ꓧꓶꓹ ꓡꓰ ꓐꓰ ꓧꓶꓹ ꓕꓲ ꓕꓽ ꓧꓶꓹ ꓕꓲ ꓞꓹ ꓡꓳ ꓐꓯˍ ꓟ ꓠꓬ ꓪꓴꓸ ꓡꓲꓳ ꓫꓵꓽ ꓔꓯ ꓐꓯ ꓔꓬ ꓫꓵꓽ ꓥ꓿ ꓪꓴ-ꓢ ꓐꓯ ꓘꓶ ꓔꓯ ꓠꓬ ꓒꓵꓽˍ ꓟ ꓢꓪꓸ ꓢꓲ ꓠꓲ ꓟꓴꓽ ꓖꓪ ꓕꓳ ꓶ ꓕꓲ ꓕꓱ ꓠꓬꓲꓽ ꓝꓲꓸ ꓗꓪ ꓬꓰ ꓧꓳꓽ ꓧꓪꓽ ꓙꓵꓽ ꓗ ꓔꓯ ꓟꓳꓼ ꓡꓳ ꓢ ꓘꓪ ꓓꓵꓽ ꓙ ꓖꓪꓽ ꓠꓬꓲ ꓔꓬ ꓢꓴ ꓠꓬ ꓬꓲꓻ ꓙꓬ ꓡꓳ ꓘꓶꓽ ꓗꓪ ꓟ ꓢꓲꓹ ꓜꓲˍ ꓡꓰ ꓐꓰ ꓶꓼ ꓙꓳ ꓫꓱꓹ ꓙꓳˍ ꓡꓳ ꓐꓯˍ ꓡꓯ ꓥ꓿ ꓠꓬꓲꓸ ꓟꓲꓽ ꓠꓴ ꓐꓰ ꓥꓪ ꓥ ꓟꓲ ꓪꓴ-ꓢ ꓔꓯ ꓙꓽ ꓧꓶꓸˍ ꓡꓰ ꓐꓰ ꓧꓶꓹ ꓕꓲ ꓠꓹ ꓟ ꓠꓬ ꓬꓲ ꓐꓯ ꓘꓶꓽ ꓗꓪ ꓐꓯˍ ꓟ ꓡꓳ ꓚ ꓚ ꓠꓴ ꓡꓰ ꓢꓯꓸ ꓔꓬ ꓥꓪ ꓡꓰ ꓢꓯꓸ ꓔꓬ ꓐꓯ ꓘꓶꓽ ꓐꓯˍ ꓟ ꓠꓯꓸꓼ ꓗꓪ ꓛꓳ ꓫꓱꓽ ꓔꓬ ꓠꓬ ꓪꓴ-ꓢ ꓙꓽ ꓧꓶꓹ ꓒꓬꓱꓼ ꓡ ꓥꓳ ꓐꓰ ꓫꓵꓽ ꓘꓶꓽ ꓕꓱ ꓟ ꓥ꓿ ꓥ ꓪ ꓦꓲ ꓘꓶꓽ ꓕꓲ ꓘꓶꓽ ꓦꓲ ꓘꓶꓽ ꓕꓲ ꓘꓶꓽ ꓗꓪ ꓠꓬ ꓕꓱ ꓡꓱ ꓥꓳ꓿ ꓬꓲ-ꓢ-ꓬ 62 ꓕꓱ 5 ꓝꓲꓸ ꓗꓪ ꓬꓲ-ꓢ-ꓬ 62 ꓕꓱ 5 ꓝꓲꓸ ꓗꓪ ꓕꓱ ꓡꓱ ꓐꓳ ꓔ ꓡꓳ꓿ ꓜꓽ ꓖꓴ ꓡꓯꓸ ꓠꓬ ꓜꓽ ꓟꓶ ꓡꓯꓸ ꓚꓵ ꓔꓯ ꓝꓴꓲˍ ꓟ ꓡꓰ ꓐꓰ ꓠꓴ ꓪꓴ-ꓢ ꓟꓲ ꓠꓴ ꓔꓯ ꓝꓴꓲ ꓡ ꓥꓳ꓿ ꓟꓯꓸ ꓡꓯꓸ ꓒ ꓠꓬ ꓟꓯꓸ ꓡꓯꓸ ꓟ ꓔꓯ ꓗꓹ ꓛꓲˍ ꓟ ꓡꓰ ꓐꓰ ꓠꓴ ꓢꓲ ꓒꓽ ꓟꓲ ꓠꓴ ꓔꓯ ꓗꓹ ꓛꓲˍ ꓥꓳ꓿ ꓐꓯ ꓠꓲꓹ ꓫꓵˍ ꓟ ꓠꓬ ꓟꓯꓸ ꓡꓯꓸ ꓟ ꓚꓵ ꓔꓯ ꓟꓯꓸ ꓡꓯꓸ ꓒ ꓠꓲꓹ ꓠꓵˍ ꓟ ꓡꓰ ꓐꓰ ꓪꓴ-ꓢ ꓠꓬ ꓠꓴ ꓔꓯ ꓠꓲꓹ ꓠꓵˍ ꓥ꓿ ꓬꓲ ꓔꓯ ꓗꓹ ꓛꓲˍ ꓟ ꓡꓰ ꓐꓰ ꓪꓴ-ꓢ ꓥ ꓟꓲ ꓠꓴ ꓔꓯ ꓗꓹ ꓛꓲˍ ꓥ ꓐꓯˍ ꓟ ꓬꓲ ꓟꓸ ꓟꓲ ꓥꓳ꓿ ꓳꓸ ꓟ ꓠꓬ ꓔꓯ ꓥꓳꓽ ꓕꓱ ꓓꓵꓽ ꓙ ꓠꓬꓹ ꓕꓯ ꓠꓽ ꓠꓲ ꓮꓽ ꓠꓱ ꓗꓪ ꓟ ꓐꓯ ꓟꓴ ꓫꓬꓹ ꓒ 14 ꓕꓱ 20 ꓝꓲꓸ ꓗꓪ ꓖꓼ ꓡꓯꓼ ꓖꓼ ꓙꓲ ꓗꓪ ꓡꓳꓸ ꓠꓬꓹ ꓕꓯ ꓢ-ꓟꓴ-ꓢꓳ-ꓠ ꓔꓯ ꓡꓳꓸ ꓟꓴ ꓓ꓿ ꓢ-ꓟꓴ-ꓢꓳ-ꓠ ꓠꓬ ꓕꓲ ꓠꓯ ꓡꓳ ꓒꓱ ꓗꓪ ꓩꓲ-ꓡꓲ-ꓫꓬ ꓟꓲꓽ ꓔꓯ ꓠꓲꓹ ꓠꓵ ꓪ꓿ ꓠꓲꓹ ꓠꓵ ꓗꓷ ꓕꓯ ꓠꓬ ꓚꓳ ꓥꓳꓽ ꓦꓯꓸ ꓥꓳꓽ ꓐꓯ ꓡꓯꓽ ꓘꓳ ꓢꓲ ꓠꓲ ꓪꓰ ꓜꓲ ꓟꓶ 30 ꓜꓲ ꓟ ꓖꓶ ꓠ ꓗꓷ ꓕꓽ ꓪ ꓕꓯ ꓬꓲ ꓠꓲꓽ ꓟ ꓗꓪ ꓗꓹ ꓟꓽ ꓛꓵꓽ ꓕꓽ ꓬꓲ ꓐꓹ ꓐ ꓦꓲ ꓗꓪ ꓡꓽ ꓬꓳ꓿ ꓦ ꓐ ꓠꓬꓲꓽ ꓟ ꓛꓲ ꓡꓽ ꓬꓰ ꓕꓽ ꓗꓷ ꓬꓲ ꓐꓹ ꓐ ꓠꓲ ꓖꓪ ꓟꓯꓸ ꓡꓰ ꓟ ꓬꓲ ꓐꓹ ꓐ ꓠꓲ ꓐꓯ ꓠꓬ ꓕꓱ ꓟ ꓢ-ꓟꓴ-ꓢꓳ-ꓠ ꓠꓬ ꓠꓴ ꓔꓯ ꓟꓽ ꓠꓵ ꓫꓵꓽ ꓥꓳ꓿ ꓖꓳ ꓡꓱ ꓠꓬꓲ ꓟꓯꓸ ꓡꓰ ꓛꓳꓽ ꓢꓴ ꓔꓯ ꓖꓶ ꓩꓴ ꓪ꓿ ꓟꓯꓸ ꓡꓰ ꓛꓳꓽ ꓢꓴ ꓔꓯ ꓖꓶ ꓩꓴ ꓕꓽ ꓦ ꓐ ꓠꓬꓲꓽ ꓟ ꓗꓸ ꓠꓯꓸ ꓢꓲ ꓠꓲ ꓮꓸ ꓛꓵꓽ ꓕꓲ ꓟ ꓢꓲ ꓢꓲ ꓠꓲ ꓖꓪ ꓬꓲ ꓐꓹ ꓐ ꓑꓯꓹ ꓚ ꓖꓬ ꓙꓳ ꓩꓲ-ꓡꓲ-ꓫꓲ ꓟꓵ ꓖꓶ ꓢꓲ ꓠꓲ ꓥ ꓦꓲ ꓢꓲ ꓟ ꓔꓬ ꓖꓴ ꓗꓪ ꓙꓰ ꓝꓲ ꓡꓯ ꓐꓯꓳ꓿ ꓟꓽ ꓙꓰ ꓝꓲ ꓠꓴ ꓦꓲ ꓢꓲ ꓟ ꓟꓽ ꓙꓳ ꓪ꓿ ꓮ ꓟꓶ ꓠꓽ ꓠꓲ ꓥ ꓠꓲ ꓠꓴ ꓟꓽ ꓠꓵ ꓚꓲ ꓫꓬꓼ ꓢꓲ ꓠꓲ ꓟꓯꓸ ꓡꓰ ꓛꓳꓽ ꓢꓴ ꓔꓯ ꓖꓶ ꓩꓴ ꓪ ꓐꓯ ꓕꓽ ꓡ꓿ ꓮ ꓡꓲ ꓔ ꓬꓲ ꓠꓲꓹ ꓠꓵˍ ꓟ ꓬꓲ ꓟꓯꓸ ꓡꓰ ꓟ ꓑꓶꓸ ꓓꓴ ꓪꓴꓸ ꓓꓵꓽ ꓢ ꓦ ꓟ ꓣꓳ ꓠ ꓗꓷ ꓡꓰ꓿ ꓮꓸ ꓫꓵ ꓪꓴꓸ ꓠꓬꓲ ꓕꓳ ꓟ ꓗꓷ ꓥ ꓠꓲꓹ ꓠꓵ ꓢꓴ ꓟ ꓔꓯ ꓕꓲ ꓡꓰ ꓘꓶꓻ ꓡꓶꓽ ꓢꓲ ꓥ ꓫꓬꓹ ꓖꓪ ꓠꓲ ꓕꓲ ꓕꓳ ꓠꓽ ꓠꓲ ꓟꓸ ꓓꓴ ꓥ ꓐꓯ ꓢꓲ ꓠꓲ ꓪꓴꓸ ꓓꓵꓽ ꓟ ꓢ ꓦꓬꓼ ꓟ ꓟ ꓬꓲ ꓗꓹ ꓕꓲ ꓟ ꓫꓬꓹ ꓢꓲ ꓗꓪ ꓣꓳ ꓡꓴꓽ ꓦ ꓣꓳ ꓡꓴꓽ ꓦ ꓣꓳ ꓡꓴꓽ ꓦ ꓢꓲ ꓠꓲ ꓕꓲ ꓕꓳ ꓠꓯꓹ ꓟꓶ ꓟ ꓔꓯ ꓧꓶꓹ ꓞꓹ ꓢꓲ ꓮꓸ ꓔꓳꓸ ꓧꓶꓽ ꓟ ꓕꓲ ꓟ ꓧꓶꓽ ꓢꓲ ꓩꓲ-ꓡꓲ-ꓫꓲ ꓦ ꓟꓲ ꓓꓰꓺ ꓡꓰ ꓙꓰ ꓠ ꓬꓰ ꓓꓴ ꓟ ꓕꓱ ꓟ ꓠꓬ ꓬꓲ ꓠꓲꓹ ꓠꓵ ꓢꓴ ꓬꓲ ꓟꓯꓸ ꓡꓰ ꓟ ꓬꓲ ꓠꓲꓹ ꓠꓵ ꓢꓴ ꓬꓲ ꓦꓲ ꓢꓲ ꓟ ꓑꓶꓸ ꓓꓴ ꓬꓲ ꓠꓲꓹ ꓟ ꓘꓳꓼ ꓠꓽ ꓢꓲ ꓠꓲ ꓪꓽ ꓛꓴꓽ ꓚꓱꓹ ꓔ ꓟ ꓥ ꓪ꓿ ꓕꓱ ꓡꓱ ꓗꓷ ꓡꓰ ꓕꓯ ꓟꓯꓸ ꓡꓯꓸ ꓒ ꓠꓬ ꓟꓯꓸ ꓡꓯꓸ ꓟ ꓔꓯ ꓠꓲꓹ ꓟ ꓘꓳꓼˍ ꓟ ꓢꓲ ꓟꓽ ꓞꓲ ꓪꓴ-ꓢ ꓠꓬ ꓠꓴ ꓔꓯ ꓠꓲꓹ ꓘꓳꓼ ꓟꓬ ꓘꓳꓼ ꓔꓬ ꓥ ꓐꓯˍ ꓟ ꓬꓲ ꓟꓸ ꓟꓲꓽ ꓟ ꓤ ꓖꓴ ꓡꓯꓸ ꓠꓬ ꓤ ꓟꓶ ꓡꓯꓸ ꓚꓵ ꓔꓯ ꓠꓲꓹ ꓠꓵˍ ꓟ ꓡꓰ ꓐꓰ ꓝꓴꓲ ꓡꓰˍ ꓟ ꓡꓰ ꓐꓰ ꓪꓴ-ꓢ ꓠꓬ ꓠꓴ ꓔꓯ ꓕꓱ ꓡꓱ ꓐꓰ ꓠꓲꓹ ꓠꓵ ꓢꓲ ꓠꓴ ꓔꓯ ꓗꓪꓽ ꓫꓵꓽ ꓠꓬꓲ ꓙ ꓡꓳꓸ ꓙ ꓔꓬ ꓥ ꓐꓯˍ ꓟ ꓔꓯ ꓟꓳꓸ ꓕꓱ ꓡꓱ ꓢꓯꓼ ꓖꓶ ꓠꓲꓹ ꓫꓵ ꓫꓵꓽ ꓥ ꓪ꓿ ꓖꓳ ꓡꓱ ꓠꓬꓲ ꓢꓳ-ꓡꓳ-ꓟꓳ ꓟꓴꓽ ꓖꓪ ꓥꓪ ꓕꓱ ꓠꓬꓲꓽ ꓞꓲ ꓗꓪ ꓐꓯ ꓕꓽ ꓣꓳ ꓡꓰ ꓕꓱ ꓟꓽ ꓗꓴꓸ ꓫꓵꓽ ꓮꓽ ꓘꓶꓸ ꓕꓱ ꓠꓬꓹ ꓥ꓿ ꓥꓪ ꓠꓲꓹ ꓠꓵ ꓟꓳ꓾ ꓥꓪ ꓠꓬꓲ ꓟꓳ꓾ ꓥꓪ ꓮꓸ ꓖꓴ꓾ ꓥꓪ ꓙꓲ ꓓꓰ ꓢꓴ ꓕꓲ ꓟꓬ ꓘꓶꓽ ꓟ ꓣꓳ ꓟꓽ ꓐꓯ ꓠꓬ ꓪ꓿ ꓠꓲꓹ ꓐꓯ ꓢꓴ ꓮꓽ ꓧꓪꓸ ꓠꓲ ꓦꓲ ꓢꓲ ꓑꓮ ꓦꓲ ꓢꓲ ꓒꓽ ꓔꓯ ꓡꓰ ꓬꓲ ꓬꓲ ꓢꓲ ꓐꓯ ꓠꓬꓹ ꓪ꓿ ꓖꓳ ꓡꓱ ꓥ ꓟꓲ ꓢꓳ-ꓡꓳ-ꓟꓳ ꓟꓴꓽ ꓖꓪ ꓕꓳ ꓶ ꓗꓪ ꓠꓽ ꓥꓪ ꓠꓲꓹ ꓠꓵ ꓟ꓾ ꓥꓪ ꓠꓬꓲ ꓟ꓾ ꓥꓪ ꓠꓲꓹ ꓠꓵ ꓢꓴ꓾ ꓥꓪ ꓙꓲ ꓓꓰ ꓢꓴ꓾ ꓥꓪ ꓮꓸ ꓖꓴ ꓕꓱ ꓠꓬꓲ ꓗꓪ ꓛꓲ ꓠꓬꓲꓸ ꓟꓲ ꓘꓴ ꓜꓲ ꓞꓳ ꓐꓰ ꓬꓰ-ꓢꓴ ꓠꓯꓸꓼ ꓗꓪ ꓙꓻ ꓡꓯꓽ ꓘꓳˍ ꓟ ꓢꓳ-ꓡꓳ-ꓟꓳ ꓠꓬ ꓟꓯꓸ ꓡꓯꓸ ꓒ ꓠꓬ ꓬꓰ-ꓢꓴ ꓔꓯ ꓔꓯꓺ ꓢꓲ ꓬꓲ ꓟꓯꓸ ꓡꓯꓸ ꓟ ꓠꓬ ꓘꓴ ꓜꓲ ꓞꓳ ꓔꓯ ꓔꓯꓺ ꓔꓬ ꓟ ꓥ꓿ ꓕꓱ ꓡꓱ ꓔꓯꓸ ꓟ ꓠꓯꓸꓼ ꓗꓪ ꓕꓲ ꓠꓬ ꓛꓲ ꓠꓲꓹ ꓙꓽ ꓟꓬ ꓗꓳꓸ ꓢꓴ ꓐꓯ ꓘꓶꓽ ꓠꓲ ꓘꓴ ꓜꓲ ꓞꓳ ꓐꓴ ꓔꓯ ꓠꓲꓹ ꓠꓵ ꓔꓬ ꓡꓳ꓿ ꓬꓰ-ꓢꓴ ꓣꓳ ꓔꓯ ꓠꓲꓹ ꓠꓵˍ ꓟ ꓠꓬ ꓫꓵꓽ ꓧꓳꓸ ꓗꓷ ꓢꓲ ꓠꓲ ꓠꓲꓹ ꓠꓵˍ ꓥ꓿ ꓡꓯꓼ ꓐꓳ ꓔꓶꓸ ꓓꓴ ꓗꓪ ꓫꓵꓽ ꓙ ꓫꓵꓽ ꓙ ꓟ ꓠꓬ ꓬꓲ ꓟꓯꓸ ꓡꓯꓸ ꓟ ꓒꓬꓱꓼ ꓡ ꓠꓹ ꓟ ꓐꓱꓳ꓿ ꓮꓸ ꓓꓯꓽ ꓠꓱ ꓘꓴꓽ ꓗꓪ ꓫꓵꓽ ꓓꓳ ꓡ ꓟ ꓠꓬ ꓬꓲ ꓦꓲ ꓢꓲ ꓟ ꓬꓲ ꓪꓽ ꓪꓴ-ꓢ ꓡꓰ ꓚꓰꓼ ꓓꓳ ꓡ ꓠꓹ ꓟ ꓐꓱ ꓥ ꓪ꓿ ꓬꓰ-ꓢꓴ ꓙꓲ-ꓢꓴ ꓙꓳꓽ ꓐꓬ ꓗꓪ ꓐꓽ ꓥꓶ ꓗꓸ ꓢꓲ ꓫꓵꓽ ꓧꓳꓹ ꓗꓷ ꓟ ꓠꓬ ꓬꓲ ꓠꓲꓹ ꓠꓵ ꓛꓳꓽ ꓒꓯꓹ ꓘꓴ ꓜꓲ ꓞꓳ ꓪꓴ-ꓢ ꓤ ꓠꓱ ꓬꓲ ꓟꓯꓸ ꓡꓯꓸ ꓟ ꓢꓲ ꓚꓰꓸ ꓠꓹ ꓟ ꓐꓱ ꓕꓱ ꓡꓱ ꓒꓬꓱꓼ ꓡ ꓕꓯ ꓟꓯꓸ ꓡꓯꓸ ꓟ ꓔꓯ ꓗꓹ ꓛꓲ ꓢꓲ ꓠꓲ ꓠꓲꓹ ꓟ ꓥꓴˍ ꓟ ꓡꓰ ꓐꓰ ꓪꓴ-ꓢ ꓠꓬ ꓬꓲ ꓤ ꓬꓲ ꓠꓱ ꓔꓯ ꓕꓱ ꓡꓱ ꓥꓴ ꓔꓬ ꓥ꓿ ꓢ-ꓟꓴ-ꓢꓴ-ꓠ ꓥ ꓟꓲ ꓥꓴˍ ꓥ ꓟꓲ ꓬꓲ ꓖꓳ ꓡꓱ ꓬꓲ ꓠꓬ ꓪꓽ ꓛꓴꓽ ꓚꓱꓹ ꓠꓲꓹ ꓫꓵˍ ꓟ ꓠꓲꓹ ꓟ ꓜꓲꓽ ꓟꓽ ꓓ ꓟ ꓡꓰ ꓐꓰ ꓪꓴ-ꓢ ꓠꓬ ꓬꓲ ꓠꓲꓹ ꓠꓵˍ ꓟ ꓢꓲ ꓒꓽ ꓬꓰ-ꓢꓴ ꓠꓬ ꓬꓲ ꓠꓲꓹ ꓠꓵˍ ꓟ ꓬꓲ ꓤ ꓬꓲ ꓠꓱ ꓬꓲ ꓔꓯ ꓦ ꓡꓱ ꓢꓴ ꓬꓲ ꓐꓯ ꓘꓶ ꓔꓯ ꓒꓵꓽ ꓛꓳ ꓢꓴ ꓠ ꓡꓳꓹ ꓢꓴ ꓔꓯ ꓕꓯꓽ ꓢꓲ ꓗꓪ ꓠꓬ ꓬꓲ ꓠꓲꓹ ꓟ ꓖꓳ ꓠꓬ ꓛꓲ ꓥꓴ ꓔꓬ ꓢꓲ ꓠꓲ ꓠꓴ ꓠꓴ ꓑꓶꓸ ꓠꓶꓽ ꓠꓬ ꓠꓴ ꓫꓱꓹ ꓑꓶꓸ ꓬꓰ ꓫꓱꓹ ꓠꓬ ꓟ ꓠꓲ ꓐꓯ ꓓꓴ ꓟ ꓡꓯꓼ ꓒꓵꓽ ꓟ ꓕꓱ ꓪ ꓚꓳ ꓟꓳꓸ ꓠꓬꓹ ꓟ ꓡꓰ ꓐꓰ ꓮ ꓡꓲ ꓟꓳꓸ ꓡ ꓓꓴ ꓟ ꓥ ꓪ꓿ ꓪꓴ-ꓢ ꓠꓬ ꓬꓲ ꓤ ꓬꓲ ꓠꓱ ꓔꓯ ꓟꓯꓸ ꓡꓯꓸ ꓒ ꓡꓰ ꓟꓯꓸ ꓡꓯꓸ ꓟ ꓔꓯ ꓠꓲꓹ ꓟ ꓘꓳꓼ ꓢꓲ ꓠꓲ ꓪꓽ ꓛꓴꓽ ꓝꓱꓹ ꓙ ꓟ ꓡꓰ ꓐꓰ ꓠꓴ ꓔꓯˍ ꓟꓲ ꓪꓴ-ꓢ ꓕꓱ ꓡꓱ ꓗꓪꓽ ꓫꓬꓹ ꓥ ꓐꓯ ꓠꓲꓹ ꓫꓵˍ ꓟ ꓬꓲ ꓟꓸ ꓟꓲꓽ ꓥ ꓪ꓿ ꓗꓴ ꓟ ꓕꓲ ꓟ ꓗꓴ ꓟ ꓕꓲ ꓟ ꓠꓬ ꓟꓴꓽ ꓖꓪ 23 ꓕꓱ 1 ꓝꓲꓸ 6 ꓝꓲꓸ ꓗꓪ ꓮ ꓣꓳ ꓔꓯ ꓡꓳꓸ ꓙ ꓟ ꓡꓰ ꓐꓰ ꓪꓴ-ꓢ ꓠꓬ ꓬꓲ ꓤ ꓬꓲ ꓠꓱ ꓔꓯ ꓡꓳꓸ ꓙ ꓥ ꓙꓳ꓿ ꓮ ꓣꓳ ꓡꓳꓸ ꓒ ꓠꓬ ꓟꓳꓼ ꓡꓳˍ ꓡꓰ ꓡꓳꓸ ꓛꓲ꓾ ꓢ ꓘꓪ ꓡꓰ ꓡꓳꓸ ꓛꓲ꓾ ꓮꓸ ꓙꓬ ꓙꓳˍ ꓡꓰ ꓧꓳꓽ ꓛꓲ꓾ ꓫꓵꓸ ꓙꓳˍ ꓡꓰ ꓧꓳꓽ ꓛꓲ ꓟꓽ ꓥ꓿ ꓖꓳ ꓡꓱ ꓔ ꓟ ꓐꓰ ꓕꓲ ꓡꓰ ꓪꓴ-ꓢ ꓠꓬ ꓠꓴ ꓜꓶꓻ ꓗꓪ ꓠꓴ ꓦꓬꓼ ꓠꓬꓲ ꓗꓪ ꓪꓴꓸ ꓗꓪ ꓟꓴꓽ ꓖꓪ ꓕꓳ ꓗꓪ ꓐꓯ ꓕꓽ ꓬꓲꓼ ꓧꓳꓽ ꓧꓪꓽ ꓠꓬ ꓮ ꓣꓳ ꓡꓳꓸ ꓢꓴˍ ꓡꓰ ꓐꓰ ꓥꓪ ꓔꓯ ꓡꓳꓸ ꓙ ꓢꓴ ꓥ ꓡꓳ꓿ ꓥꓪ ꓠꓬ ꓮꓸ ꓫꓵ ꓗꓪˍ ꓟꓲ ꓟꓽ ꓡꓳꓽ ꓟꓽ ꓗꓷ ꓡꓰ ꓫꓵꓸ ꓠꓲꓹ ꓛꓵꓽ ꓟꓲ ꓗꓪ ꓬꓲ ꓥꓪ ꓔꓯ ꓔꓯꓹ ꓝꓲ ꓢꓲ ꓢꓲ ꓡꓲ ꓟ ꓬꓲꓻ ꓐꓱ ꓘꓶꓽ ꓗꓪ ꓬꓲ ꓥꓪ ꓔꓯ ꓬꓲꓼ ꓔ ꓝꓲˍ ꓡꓳ꓿ ꓥꓪ ꓔꓯ ꓛꓳꓽ ꓙꓳ ꓢꓴ ꓒꓬꓱꓽ ꓕꓯ ꓗꓪ ꓬꓲ ꓠꓬ ꓥꓪ ꓐꓱ ꓶ ꓜꓻ ꓲ ꓖꓴ ꓢ ꓡ ꓙꓽ ꓖꓶˍ ꓡꓳ꓿ ꓛꓳꓽ ꓙꓳ ꓢꓴ ꓢ-ꓓꓰ ꓟꓲꓽ ꓙꓬ ꓗꓪ ꓧꓪꓽ ꓤ ꓲ ꓡꓰ ꓧꓪꓽ ꓗꓴ ꓗꓴ ꓤ ꓗꓴ ꓠꓲ ꓕꓲ ꓡꓲ ꓙꓽ ꓖꓶ ꓠꓬ ꓪꓴ-ꓢ ꓠꓲ ꓡꓯꓹ ꓟ ꓥ ꓤ ꓥ ꓠꓱ ꓐꓳ ꓜꓽ ꓡꓰˍ ꓟ ꓐꓯ ꓕꓽ ꓗꓴꓸ ꓜꓴꓻ ꓟ ꓛꓳꓽ ꓙꓳ ꓢꓴ ꓔꓯ ꓣꓳ ꓤ ꓣꓳ ꓠꓱ ꓔ ꓕꓽ ꓣꓳ ꓮꓸ ꓫꓵ ꓮꓸ ꓫꓵ ꓤ ꓪ ꓕꓽ ꓤ ꓠꓱ ꓥꓪꓽ ꓘꓳꓼ ꓢ ꓘꓳꓼ ꓛꓲ ꓟ ꓥ꓿ ꓮ ꓢ ꓟꓶ ꓬꓲꓼ ꓠꓲ ꓐꓯ ꓪ ꓡꓰ ꓠꓬ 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 ꓟ ꓐꓯ ꓠꓴ ꓟ ꓢꓳ ꓔꓯ ꓤ ꓟꓸ ꓖꓶˍ ꓟ ꓡꓰ ꓐꓯ ꓠꓯ ꓦꓯꓼ ꓔꓯ ꓐꓯ ꓠꓴ ꓡ ꓛꓱꓹ ꓡꓯꓼ ꓡꓯ ꓢ-ꓓꓯ ꓟꓲꓽ ꓙꓬ ꓗꓪ ꓪꓴ-ꓢ ꓡꓰ ꓜꓽ ꓟ ꓲ ꓦ ꓕꓽ ꓦꓯ ꓠꓴ ꓑꓶꓸ ꓐꓯ ꓡꓯꓹ ꓙ ꓥ ꓠꓴ ꓕꓲ ꓤ ꓗꓹ ꓠꓬ ꓥꓳ ꓐꓯ ꓓꓴ ꓟ ꓬꓲ ꓟꓸ ꓟꓲꓽ ꓟ ꓪꓴꓸ ꓡꓰ ꓫꓸ ꓝꓲꓸ ꓥꓳꓽ ꓟ ꓠꓯ ꓢ-ꓓꓯ ꓟꓲꓽ ꓙꓬ ꓗꓪ ꓫꓸ ꓝꓲꓸ ꓥꓳꓽ ꓟ ꓪꓴꓸ ꓡꓰ ꓬꓰ ꓝꓲˍ ꓥ ꓙꓳ꓿ ꓪꓴ-ꓢ ꓠꓬ ꓠꓴ ꓐꓱ ꓶ ꓜꓻ ꓲ ꓖꓴ ꓛꓴꓽ ꓙꓳ ꓢꓴ ꓟꓲꓽ ꓙꓬ ꓗꓪ ꓢ ꓡ ꓙ ꓖꓶ ꓢꓲ ꓠꓴ ꓔꓯ ꓠꓬ ꓠꓲꓹ ꓟ ꓪꓴꓽ ꓡꓯ ꓡꓯˍ ꓐꓰ ꓔꓬ ꓝꓲˍ ꓥ꓿ ꓮ ꓣꓳ ꓔꓯ ꓡꓳꓸ ꓙˍ ꓟ ꓢꓲ ꓟꓽ ꓞꓲ ꓠꓴ ꓔꓯ ꓡꓳꓸ ꓙˍ ꓥ꓿ ꓖꓳ ꓡꓱ ꓥ ꓟ ꓑꓶꓸ ꓓꓴ ꓢ ꓘꓪ ꓕꓯ ꓟ ꓙꓳ ꓦꓲ ꓓꓴ꓾ ꓟꓳꓼ ꓡꓳ ꓕꓯ ꓟ ꓙꓲ ꓣꓳ ꓓꓴ꓾ ꓟꓳꓼ ꓡꓳ ꓕꓯ ꓐꓶ ꓩꓴ ꓡ ꓟ ꓮꓸ ꓔꓳꓸ ꓛꓰ ꓛꓱ꓾ ꓟꓳꓼ ꓡꓳ ꓕꓯ ꓐꓶ ꓩꓴ ꓡ ꓟ ꓠꓬ ꓐꓳ ꓓꓽ ꓟ ꓗꓪ ꓙꓳ ꓐꓲ ꓐꓲ ꓞꓰꓻ ꓡ ꓓꓴ ꓟ ꓠꓬ ꓟꓳꓼ ꓡꓳ ꓕꓯ ꓙꓲ ꓣꓳ ꓓꓴ ꓥ ꓪ ꓫꓵ꓿ ꓕꓱ ꓑꓹ ꓠꓯ ꓗꓪ ꓟꓳꓻ ꓓꓴ ꓟ ꓙꓲ ꓧꓳ ꓡ ꓪ ꓐꓯ ꓗꓲ ꓗꓷ ꓐꓯ ꓙꓲ ꓡ ꓟ ꓠꓬ ꓟꓳꓼ ꓡꓳ ꓕꓯ ꓟ ꓙꓲ ꓣꓳ ꓓꓴ ꓥ ꓬꓲ꓿ ꓖꓳ ꓡꓱ ꓥ ꓟꓲ ꓢ ꓘꓪ ꓕꓯ ꓟ ꓙꓲ ꓣꓳ ꓓꓴ ꓠꓽ ꓟꓽ ꓢꓷꓸ ꓟꓲꓽ ꓦꓲ ꓗꓪ ꓐꓰ ꓡ ꓪ꓿ ꓮ ꓗꓪ ꓙꓳ ꓡ ꓡꓰ ꓟꓽ ꓢꓷꓸ ꓠꓯ ꓞꓲꓹ ꓠꓯ ꓕꓳ ꓚꓬꓹ ꓚꓬꓹ ꓟꓽ ꓠ꓿ ꓪꓴꓸ ꓡꓰ ꓔ ꓟ ꓠꓬ ꓢ ꓘꓪ ꓕꓯ ꓟ ꓙꓲ ꓣꓳ ꓓꓴ꓿ ꓠꓬꓲꓸ ꓟꓲ ꓠꓻ ꓫꓵꓽ ꓠꓻ ꓙꓲꓽ ꓙꓲꓽ ꓥ ꓟꓲ ꓢ ꓘꓪ ꓕꓯ ꓟ ꓙꓲ ꓣꓳ ꓓꓴ ꓟꓷꓽ ꓠꓷꓹ ꓠꓬ ꓞꓲꓽ ꓥ ꓟꓲ ꓮꓽ ꓔꓳꓸ ꓡꓰ ꓞꓲꓽ ꓠꓬ ꓥꓳ꓿ ꓪꓴ-ꓢ ꓡꓰ ꓠꓴ ꓔꓯ ꓟꓽ ꓞꓲꓽ ꓙ ꓠꓬ ꓬꓲ ꓖꓳ ꓛꓲ ꓥ ꓪ꓿ ꓖꓳ ꓡꓱ ꓠꓬ ꓣꓳ ꓔꓯ ꓐꓰ ꓪꓴ-ꓢ ꓐꓲ ꓡꓰ ꓗꓪꓽ ꓫꓬꓹ ꓥ ꓐꓯˍ ꓟ ꓔꓯ ꓟꓳꓸ ꓙꓽ ꓜꓲꓼ ꓢꓲ ꓞꓲ ꓟ ꓕꓲ ꓟ ꓞꓲ ꓘꓶꓽ ꓕꓲ ꓘꓶꓽ ꓗꓪ ꓠꓬ ꓟ-ꓕꓲ 10 ꓕꓱ 30 ꓝꓲꓸ ꓠꓯꓸꓼ ꓗꓪ ꓐꓳ ꓔ ꓡꓳ꓿ ꓠꓴ ꓪꓽ ꓪꓴꓸ ꓞꓱꓻ ꓮꓽ ꓙꓵ ꓵ ꓗꓪ ꓛꓲ ꓪꓴ-ꓢ ꓠꓬ ꓠꓴ ꓔꓯ ꓗꓪꓽ ꓫꓬꓹ ꓥ ꓐꓯ ꓓ꓿ ꓕꓲ ꓣꓳ ꓣꓳ ꓠꓽ ꓬꓲ ꓤ ꓠꓱ ꓕꓲ ꓣꓳ ꓦꓵꓻ ꓪꓴꓽ ꓡ ꓡꓰ ꓠꓲ ꓬꓲ ꓞꓽ ꓠꓯ ꓟ ꓡꓰ ꓘꓴꓻ ꓓꓰꓽ ꓟ ꓡꓰ ꓮꓽ ꓘꓶꓻ ꓚꓲꓸ ꓟꓶ ꓟꓽ ꓓ ꓢꓲ ꓟ꓿ ꓮ ꓡꓲ ꓐꓯ ꓠꓬ ꓒꓬꓱꓼ ꓟꓬ ꓗꓪ ꓥ ꓠꓴ ꓤ ꓠꓱ ꓐꓴ ꓡꓰ ꓔꓳꓸ ꓫꓬꓼ ꓠꓯ ꓬꓲ ꓞꓽ ꓠꓯ ꓮꓽ ꓘꓶꓸ ꓓꓰꓽ ꓫꓵꓽ ꓟ꓿ ꓥ ꓤ ꓠꓱ ꓟ ꓞꓽ ꓠꓯ ꓮ ꓠꓬ ꓓꓰꓽ ꓮ ꓠꓬ ꓢꓶꓽ ꓓꓰꓽ ꓗꓪ ꓛꓲˍ ꓟꓲ ꓐꓯ ꓟ ꓚꓲꓸ ꓚꓲꓸ ꓟꓶ ꓟꓽ ꓘꓴ꓿ ꓪꓴ-ꓢ ꓠꓽ ꓮ ꓡꓲ ꓔ ꓥ ꓐꓯ ꓕꓯ ꓪꓴꓸ ꓞꓱꓻ ꓟ ꓥ ꓤ ꓥ ꓮꓸ ꓟꓲꓽ ꓟ ꓠꓬ ꓪꓴꓸ ꓞꓱꓻ ꓮ ꓟꓬ ꓚꓱꓹ ꓤ ꓙꓳˍ ꓥ꓿ ꓦꓵꓻ ꓡ ꓕꓲ ꓠꓬꓲ ꓗꓪ ꓚꓳ ꓗ ꓠꓯꓸ ꓞꓲ ꓘꓳꓼ ꓛꓲ ꓡꓳꓽ ꓕꓽ ꓮ ꓟꓬ ꓚꓱꓹ ꓤ ꓔ ꓡ ꓪ꓿ ꓮ ꓟꓲ ꓥ ꓠꓬ ꓕꓲ ꓫꓵꓽ ꓫꓵꓽ ꓗꓷ ꓢꓲ ꓠꓲ ꓡꓱꓸ ꓖꓶ ꓓꓴ ꓟ ꓚꓵꓹ ꓓꓴ ꓟ ꓠꓬ ꓚꓱꓹ ꓥ ꓐꓯˍ ꓟ ꓮꓽ ꓙꓵ ꓢꓷꓸ ꓔ ꓥ ꓙꓳ꓿ ꓖꓳ ꓟ ꓠꓬ ꓟ-ꓕꓲ 10 ꓕꓱ 30 ꓝꓲ ꓠꓯꓸꓼ ꓗꓪ ꓬꓰ-ꓢꓴ ꓡꓰ ꓠꓴ ꓪꓽ ꓪꓴꓸ ꓗꓴ ꓟ ꓮꓽ ꓙꓵˍ ꓟꓲ ꓵ ꓔ ꓪ ꓐꓯ꓿ ꓪꓴꓸ ꓞꓱꓻ ꓕꓲ ꓓ ꓟꓽ ꓙꓳ ꓗꓪ ꓛꓲ ꓪꓴ-ꓢ ꓠꓲ ꓐꓲ ꓐꓲ ꓜꓲꓼ ꓜꓲ ꓠꓴ ꓔꓯ ꓗꓪꓽ ꓫꓵꓽ ꓠꓬꓲ ꓙ ꓡꓳꓸ ꓙ ꓔꓬ ꓥ ꓐꓯ꓿ ꓖꓳ ꓟ ꓐꓶꓸ ꓓꓴ ꓕꓱ ꓟ ꓠꓬ ꓠꓲꓹ ꓘꓪ ꓫꓵ ꓓꓴ ꓓꓽ ꓟ ꓥ ꓪ꓿ ꓓ-ꓠꓲ-ꓡꓲ 3 ꓕꓱ 18 ꓝꓲ ꓠꓯꓸꓼ ꓗꓪ ꓡꓳꓸ ꓠꓬ ꓕꓯ ꓫꓬꓼ-ꓓ-ꓘꓶ ꓟꓲ-ꓢ-ꓘꓶ ꓮ-ꓐꓲ-ꓠꓲ-ꓖꓳ ꓢ ꓣꓳ ꓔꓯ ꓪꓴ-ꓢ ꓡꓰ ꓗꓪꓽ ꓫꓵꓽ ꓢꓲ ꓮꓸ ꓔꓳꓸ ꓐꓱꓻ ꓗꓪ ꓛꓴ ꓪꓴ ꓖꓶ ꓠꓻ ꓡꓰ ꓕꓲ ꓙꓵꓹ ꓠꓬꓲꓽ ꓙꓵꓹ ꓔꓬ ꓝꓲ ꓖꓶ ꓚꓬ ꓡꓰ ꓟꓽ ꓚ ꓙ ꓖꓴ ꓫꓱꓽ ꓔꓬ ꓪ꓿ ꓗꓹ ꓘꓶꓽ ꓒꓴ ꓤꓶꓸ ꓓꓳ ꓡ ꓕꓽ ꓪꓴꓸ ꓞꓱꓻ ꓕꓲ ꓓ ꓥ ꓟꓲ ꓔꓱꓹ ꓡꓱꓼ ꓖꓶ ꓟꓽ ꓔ ꓣꓳ꓿ ꓐꓵ ꓞꓶꓽ ꓗꓪ ꓖꓶ ꓟꓶꓽ ꓘꓴꓽ ꓐꓵꓽ ꓖꓶ ꓟꓽ ꓞꓲ ꓠꓵˍ ꓣꓳ꓿ ꓪꓴꓸ ꓠꓬꓲ ꓟꓶ ꓛꓴ ꓦ ꓓꓴ ꓟ ꓠꓽ ꓪꓴꓸ ꓟ ꓠꓬ ꓪꓴ-ꓢ ꓠꓬ ꓠꓴ ꓪꓴꓸ ꓞꓱꓻ ꓮꓽ ꓙꓵ ꓔꓯ ꓗꓪꓽ ꓫꓵꓽ ꓥꓳ ꓐꓯˍ ꓟ ꓠꓬ ꓠꓴ ꓪꓴꓸ ꓞꓱꓻ ꓮꓸ ꓔꓳ ꓛꓳ ꓡꓰ ꓮꓽ ꓔꓳ ꓛꓳ꓿ ꓪꓴ-ꓢ ꓡꓰ ꓚꓱꓹ ꓙ ꓗꓷ ꓟ ꓠꓴ ꓔꓯ ꓠꓬ ꓐꓲ ꓐꓲ ꓜꓲꓼ ꓜꓲ ꓚꓱꓹ ꓙ ꓥꓳ ꓐꓯˍ ꓟ ꓬꓲ ꓟꓸ ꓟꓲꓽ ꓥ ꓐꓷ꓿ ꓬꓲꓼ ꓤ ꓠꓬꓲ ꓤ ꓐꓴ ꓕꓱ ꓡꓱ ꓫꓵꓽ ꓪꓴ-ꓢ ꓮꓽ ꓠꓯꓼ ꓪꓴ-ꓢ ꓕꓱ ꓟ ꓔꓯ ꓠꓴ ꓓꓵꓽ ꓙ ꓠꓬꓲ ꓬꓲ ꓚꓰ ꓪꓴꓸ 2 ꓕꓱ 1 ꓝꓲꓸ 2 ꓝꓲꓸ ꓗꓪ ꓟꓴꓽ ꓗꓪ ꓟꓲ ꓠꓯ ꓗꓪ ꓟ ꓙꓳˍ ꓟ ꓮꓽ ꓙꓵ ꓠꓬ ꓛꓳꓽ ꓠꓬꓲˍ ꓡꓰ ꓚꓰꓼ ꓙꓳ꓿ ꓛꓳꓽ ꓠꓬꓲˍ ꓡꓰ ꓚꓰꓼ ꓬꓲ ꓠꓽ ꓠꓴ ꓟꓲꓹ ꓠꓬ ꓐꓯ ꓠꓽ ꓕꓲ ꓪꓴꓽ ꓕꓲ ꓘꓴꓸ ꓟ ꓡꓰ ꓟꓲꓹ ꓖꓴ ꓟꓽ ꓓ꓿ ꓚꓬꓴˍ ꓟꓲ ꓠꓯ ꓘꓴꓻ ꓟ ꓕꓴ ꓢꓲ ꓠꓲ ꓙꓳˍ ꓟꓲ ꓠꓯ ꓠꓲꓹ ꓟ ꓓꓶꓽ ꓕꓴ ꓕꓽ ꓕꓲ ꓪꓽ ꓠꓬ ꓔꓱꓹ ꓮ ꓠꓬ ꓫꓵꓽ ꓚꓰꓼ ꓔ ꓡꓰ ꓣꓳ ꓢꓷꓸ ꓖꓴ ꓟꓽ ꓓ꓿ ꓣꓳ ꓙꓳ ꓘꓪ ꓙ ꓒꓵꓽ ꓶˍ ꓟꓬ ꓙꓳˍ ꓡꓰ ꓣꓳ ꓢꓷꓸ ꓖꓴ ꓟꓽ ꓓ꓿ ꓪꓴ-ꓢ ꓠꓬ ꓕꓱ ꓠꓬ ꓛꓲ ꓪꓴꓽˍ ꓟ ꓬꓲꓹ ꓡꓴꓽ ꓐꓱ ꓔꓲ ꓟ ꓗꓪ ꓥꓪꓸ ꓫꓵꓽ ꓥꓪꓸ ꓙꓲꓽ ꓟꓽ ꓟꓳꓻ ꓠꓬꓲˍ ꓟ ꓬꓲ ꓔꓴ ꓬꓲ ꓟꓶꓽ ꓫꓵꓽ ꓡꓰ ꓐꓯ ꓖꓴ ꓟꓽ ꓓ꓿ ꓮꓽ ꓙꓵ ꓠꓬ ꓪꓴ-ꓢ ꓬꓲ ꓐꓯ ꓘꓶꓽ ꓠꓲ ꓕꓼ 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 ꓕꓱ ꓡꓱ ꓛꓱꓼ ꓡꓳ ꓫꓵꓽ ꓠꓽ ꓣꓳ ꓪꓴ-ꓢ ꓕꓲ ꓟꓽ ꓥ ꓡ꓿ ꓠꓱꓸ ꓐꓯꓼ ꓮꓸ ꓫꓵ ꓕꓲ ꓫꓵꓽ ꓙꓳˍ ꓢꓲ ꓡ꓾ ꓮꓸ ꓫꓵ ꓕꓲ ꓫꓵꓽ ꓬꓰ ꓐ ꓡ ꓡ꓿ ꓕꓱ ꓠꓬ ꓛꓲ ꓪꓽ ꓠꓬꓲ ꓖꓴ ꓡꓰ ꓟ ꓪꓴ-ꓢ ꓔꓯ ꓔꓯ ꓐ ꓡ ꓟ ꓪꓴ-ꓢ ꓠꓬꓲꓽ ꓣꓳ ꓕꓲ ꓣꓳ ꓟ ꓟꓽ ꓙꓳ꓿ ꓕꓲ ꓔꓲꓸ ꓡꓰ ꓟ ꓪꓴ-ꓢ ꓬꓲ ꓕꓲ ꓣꓳ ꓡꓰ ꓟ ꓪꓴ-ꓢ ꓦꓵꓻ ꓡ ꓠꓬꓲ ꓟꓽ ꓙꓳˍ ꓟ ꓡꓳꓹ ꓠꓬꓲ ꓟꓽ ꓙꓳˍ ꓟ ꓪꓴ-ꓢ ꓕꓱ ꓡꓱ ꓫꓵꓽ ꓕꓱ ꓠꓬ ꓮꓽ ꓢꓳ ꓣꓳ ꓐꓯ ꓗꓷ ꓟ ꓕꓱ ꓠꓬ ꓫꓵꓽ ꓟ ꓠꓬ ꓕꓱ ꓡꓱ ꓫꓵꓽ ꓪꓴ-ꓢ ꓠꓲ ꓠꓴ ꓔꓯ ꓕꓱ ꓡꓱ ꓗꓪꓽ ꓫꓬꓹ ꓥꓳ꓾ ꓕꓱ ꓡꓱ ꓬꓰ ꓙ ꓥꓳ ꓐꓯˍ ꓟ ꓬꓲ ꓐꓯ ꓘꓶꓽ ꓗꓪ ꓐꓯ ꓔ ꓟ ꓙ ꓟꓳ ꓘꓶꓽ ꓓꓽ ꓟ ꓕꓱ ꓟꓬ ꓫꓵꓽ ꓥꓳ ꓡꓯ꓿ ꓕꓱ ꓟꓬ ꓫꓵꓽ ꓥ ꓕꓯ ꓣꓳ ꓡꓰ ꓬꓰ ꓠ ꓗꓹ ꓥ ꓠꓽ ꓓꓵꓽ ꓙ ꓟꓶ ꓓꓴ ꓟ ꓠꓴ ꓢꓪꓸ ꓠꓬꓲ ꓬꓲ-ꓢ-ꓬ 66 ꓕꓱ 1 ꓝꓲꓸ ꓗꓪ ꓠꓽ ꓟꓴꓽ ꓗꓪ ꓠꓬ ꓬꓲ ꓡꓽ ꓚ ꓓꓳ ꓗꓶꓸ ꓔꓲ ꓗ ꓖꓴ꓾ ꓟꓲ ꓠꓯ ꓠꓬ ꓬꓲ ꓛꓲ ꓒꓯꓹ ꓤ ꓑꓰꓺ ꓗ ꓗ ꓖꓴ꓿ ꓕꓱ ꓡꓱ ꓪꓴꓽ ꓫꓵꓽ ꓪꓴ-ꓢ ꓠꓴ ꓔꓯ ꓕꓱ ꓠꓬ ꓛꓲ ꓗꓪꓽ ꓫꓵꓽ ꓡ ꓕꓽ ꓠꓽ ꓠꓴ ꓮꓸ ꓫꓵ ꓮꓸ ꓫꓵ ꓞꓲ ꓓꓴ ꓮꓸ ꓫꓵ ꓙꓳ ꓓꓴ ꓙꓳˍ ꓡ꓾ ꓮꓸ ꓫꓵ ꓓꓵꓽ ꓙ ꓟꓬꓽ ꓓꓴ ꓙꓳˍ ꓡ꓿ ꓮꓽ ꓘꓶꓹ ꓙꓳ ꓠꓬ ꓮꓽ ꓘꓶꓹ ꓫꓵ ꓞꓳ ꓤ ꓠꓬ ꓮꓸ ꓫꓵ ꓪꓴꓸ ꓠꓬꓲ ꓥ ꓐꓯ ꓕꓯ ꓥꓪ ꓠꓴꓽ ꓟꓶꓽ ꓡ ꓘꓴꓸ ꓗꓪ ꓙ ꓔꓬ ꓕꓽ ꓡꓲ ꓒꓴ ꓛꓰꓽ ꓤ ꓐꓴ ꓔꓯ ꓠꓲꓽ ꓐꓲ ꓐꓲ ꓤ ꓟꓳꓻ ꓗꓹ ꓕ ꓤ ꓠꓱ ꓠꓽ ꓥ ꓦ ꓐ ꓛꓲ ꓪ ꓶꓼ ꓡꓶꓽ ꓶꓼ ꓡꓶꓽ ꓔ ꓕꓽ ꓬꓲ ꓐꓽ ꓡꓰ ꓓꓴ ꓪꓽ ꓑꓶꓸ ꓮꓽ ꓘꓶꓹ ꓙꓳ ꓠꓽ ꓮꓽ ꓘꓶꓸ ꓢꓲ ꓟꓶ ꓓꓴꓽ ꓐꓯ ꓠꓲꓽ ꓡꓰ ꓟꓳꓻ ꓖꓪ ꓪꓰ ꓖꓪ ꓪ ꓔꓲ ꓫꓵꓽ ꓟꓳ ꓪ ꓙꓴ ꓪ ꓪ ꓙꓴ ꓪ ꓙꓴ ꓖꓰ ꓪ ꓙꓴ ꓪ ꓙꓴ ꓖꓰ ꓕꓲ ꓫꓵꓹ ꓟꓽ ꓥ ꓟ ꓔꓯ ꓕꓱ ꓡꓱ ꓗꓹ꓿ ꓠꓬꓲꓸ ꓟꓲ ꓪꓴ-ꓢ ꓤ ꓠꓱ ꓐꓴ ꓠꓯꓸꓼ ꓗꓪ ꓟꓲ ꓠꓯ ꓗꓪ ꓔꓳꓹ ꓜꓳꓽˍ ꓟ ꓪꓴ-ꓢ ꓦꓶꓻ ꓠꓲꓽ ꓟ ꓢꓳꓸ ꓐꓯˍ ꓐꓯꓳ ꓡꓯꓼ ꓥ꓿ ꓬꓲ ꓫꓵꓸ ꓚꓲ ꓕꓳ ꓶ ꓗꓪ ꓕꓲ ꓒ ꓕꓲ ꓗꓪ ꓔꓬ ꓢꓲ ꓠꓬ ꓮꓸ ꓕꓽ ꓠꓲꓹ ꓫꓬꓹ ꓖꓪ ꓥꓳ꓾ ꓮꓸ ꓕꓽ ꓠꓲꓹ ꓶˍ ꓥꓳ꓿ ꓶꓼ ꓤ ꓗꓪ ꓔꓬ ꓢꓲ ꓔꓯ ꓠꓬ ꓠꓻ ꓓꓵꓽ ꓡꓰ ꓫꓵꓻ ꓝꓸ ꓥꓳ꓿ ꓜꓰꓻ ꓡꓰ ꓢꓴ ꓔꓯ ꓠꓬ ꓦꓰꓼ ꓟꓶˍ ꓟ ꓡꓰ ꓫꓵꓻ ꓝꓸ ꓥꓳ ꓐꓯ ꓡꓯ꓿ ꓟꓸ ꓟꓽ ꓠꓸ ꓟ ꓡ ꓞꓳ ꓐꓱ ꓶ ꓠꓬ ꓕꓲ ꓟ ꓕꓯꓽ ꓢꓲ ꓕꓲ ꓟ꓾ ꓕꓲ ꓟ ꓕꓯꓽ ꓢꓲ ꓕꓲ ꓟ ꓠꓬꓲꓸ ꓪꓴꓻ ꓡ ꓕꓽ ꓠꓴ ꓚꓲꓸ ꓛꓬ ꓢꓯꓼ ꓪꓽ ꓗꓪ ꓐꓰ ꓡꓲ ꓓꓻ ꓥꓳ ꓐꓯ ꓥꓳ ꓟ ꓠꓯ ꓮꓽ ꓔꓳ ꓐꓯ ꓗꓹ ꓠꓬ ꓥꓪ ꓡꓲ ꓒꓬꓱꓼ ꓡ ꓟ ꓓ꓿ ꓮꓸ ꓕꓽ ꓘꓶꓽ ꓗꓪ ꓡꓲ ꓬꓰ ꓡꓰ ꓮ ꓑꓹ ꓠꓻ ꓓꓱꓽ ꓟ ꓠꓲ ꓐꓵ ꓟꓵ ꓠꓻ ꓫꓵꓽ ꓟ ꓠꓲ ꓘꓳ-ꓪꓲ 19 ꓟ ꓠꓲ ꓫꓵꓽ ꓡ ꓪ꓿ ꓘꓳ-ꓪꓲ 19 ꓟ ꓠꓲ ꓜꓰꓻ ꓡ ꓚꓰꓼ ꓐꓯ ꓡꓰ ꓠꓲ ꓜꓽ ꓓꓴ ꓟ ꓫꓵꓽ ꓟꓽ ꓜꓽ ꓪ꓾ ꓫꓵꓻ ꓡ ꓪ꓿ ꓕꓲ ꓟ ꓕꓯꓽ ꓢ ꓕꓲ ꓟ ꓡꓲ ꓡꓲ ꓡꓰ ꓪꓴ-ꓢ ꓠꓬ ꓬꓲ ꓦꓶꓽ ꓠꓲꓹ ꓬꓯꓼ ꓡ ꓕꓽ ꓕꓱ ꓡꓱ ꓬꓯꓼ ꓡ꓿ ꓬꓲ-ꓢꓷ-ꓡꓰ ꓐꓴ ꓔꓯˍ ꓟꓲ ꓕꓱ ꓡꓱ ꓬꓯꓼ ꓗꓷꓳ꓿ ꓠꓬꓲꓸ ꓟꓲ ꓣꓳ ꓔꓯˍ ꓟꓲ ꓟꓽ ꓬꓯꓼ ꓠ ꓔꓯ ꓠꓴ ꓓꓵꓽ ꓙ ꓠꓬꓲ ꓟꓲ ꓠꓯ ꓕꓱ ꓟ ꓠꓯꓸꓼ ꓗꓪ ꓞꓳ ꓤ ꓪꓽ ꓤ ꓮꓸ ꓫꓵ ꓚꓲ ꓛꓬ ꓡꓯꓼ ꓒꓯꓹ ꓡꓰ ꓑꓵꓽ ꓢꓲ ꓠꓲ ꓠꓲꓽ ꓐꓬꓱꓽ ꓢꓲ ꓐꓬꓱꓽ ꓔꓯˍ ꓓꓰꓽ ꓪꓴꓸ ꓓꓵ ꓕꓵꓼ ꓗꓹ ꓠꓬ ꓚꓲ ꓛꓬ ꓠꓲꓹ ꓡꓶꓽ ꓔꓯˍ ꓓꓰꓽ ꓛꓳ ꓗꓹ ꓠꓬ ꓪꓴ-ꓢ ꓠꓲꓹ ꓡꓶꓽ ꓡ ꓟꓽ ꓛꓳ ꓢꓲ ꓕꓱ ꓡꓰ ꓐꓰ ꓪꓴ-ꓢ ꓔꓯ ꓠꓽ ꓟꓽ ꓡ꓿ ꓶꓼ ꓓꓳ ꓫꓱꓹ ꓓꓳ ꓮ ꓠꓬ ꓚ ꓡꓰ ꓚ ꓒꓲꓼ ꓐꓶꓽ ꓒ ꓦ ꓡꓱ ꓚꓱꓹ꓾ ꓧꓪꓽ ꓒꓴ ꓦ ꓡꓱ ꓚꓱꓹ꓾ ꓬꓲ-ꓢꓷ-ꓡꓰ ꓚ ꓟꓲꓽ ꓮꓸ ꓫꓵ ꓬꓰ ꓣꓳ ꓪꓴ-ꓢ ꓣꓳ ꓙꓳ ꓡꓯ ꓐꓰ ꓗꓹ ꓠꓬ ꓢꓲ ꓠꓲ ꓟꓲ ꓠꓯ ꓕꓳ ꓶ ꓕꓲ ꓙꓶꓻ ꓤ ꓟ꓾ ꓟꓲ ꓠꓯ ꓚ ꓟꓲꓽ ꓕꓲ ꓙꓶꓻ ꓤ ꓟ꓾ ꓮꓽ ꓠꓱ ꓥꓳꓽ ꓚ ꓕꓲ ꓙꓶꓻ ꓤ ꓟ꓾ ꓶꓼ ꓓꓳ ꓫꓱꓹ ꓓꓳ ꓔꓯ ꓠꓬ ꓕꓱ ꓗꓷ ꓟ ꓑꓶꓸ ꓓꓴ ꓫꓬꓹ ꓪ ꓠꓲ ꓔꓲ ꓔꓳ ꓠꓽ ꓠꓲ ꓥ ꓕꓽ ꓖꓶ ꓢꓲ ꓠꓽ ꓪ ꓓꓶꓽ ꓐꓲ ꓟ ꓗꓷ ꓔꓯꓹ ꓪ ꓟꓸ ꓠꓲ ꓐꓯ ꓢꓲ ꓪꓴ-ꓢ ꓠꓲ ꓜꓯꓼ ꓐꓯ ꓠꓲ ꓡ ꓩꓴ ꓡ ꓪꓳ ꓫꓵꓽ꓿ ꓪꓴ-ꓢ ꓟꓸ ꓙꓽ ꓟ ꓪꓴ-ꓢ ꓐꓯ ꓟꓴ ꓘꓶꓽ ꓟ ꓖꓳ ꓡꓱ ꓥ ꓟ ꓑꓶꓸ ꓓꓴ ꓬꓲ ꓤ ꓬꓲ ꓠꓱ ꓐꓴ ꓠꓬ ꓬꓲ ꓔꓯ ꓕꓶꓻ ꓕꓶꓻ ꓠꓬꓹ ꓔ ꓟꓲꓽ ꓦꓬꓼ ꓘꓶꓸ ꓙꓱꓽ ꓡ ꓒꓴꓽ ꓥꓪꓽ ꓘꓶꓸ ꓙꓱꓽ ꓡ ꓪꓽ ꓢꓶꓽ ꓘꓶꓸ ꓦ ꓡ ꓠꓬ ꓫꓬ ꓑꓬ ꓖꓴ ꓥꓪ ꓠꓲꓹ ꓞ ꓡꓱꓼ ꓠꓹ ꓔ꓿ ꓪꓴ-ꓢ ꓟꓽ ꓗꓹ ꓛꓲˍ ꓟ ꓪꓴ-ꓢ ꓠꓲꓹ ꓟ ꓠꓯ ꓗꓹ ꓓꓴ ꓢꓲ ꓒꓽ ꓬꓰ-ꓢꓴ ꓠꓲꓹ ꓟ ꓫꓸ ꓓꓴ ꓬꓲ ꓦ ꓥꓳ ꓐꓯ ꓠꓽ ꓠꓲ ꓡꓲ ꓖꓶ ꓟꓽ ꓓ꓿ ꓠꓴ ꓔꓯ ꓕꓲ ꓠꓬꓲ ꓟꓸ ꓖꓶ ꓠꓬ ꓮ ꓡꓲ ꓗꓷ ꓪ ꓠꓴ ꓠꓸ ꓑꓳ ꓟ ꓢ ꓒꓳꓹ ꓛꓲ ꓫꓵꓻ ꓩ ꓠꓲ ꓐꓯ ꓕꓲ ꓕꓳ ꓟ ꓡ ꓫꓵ ꓥꓳ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓠꓬꓲꓸ ꓟꓲ ꓪꓴ-ꓢ ꓠꓬ ꓬꓲ ꓤ ꓬꓲ ꓠꓱ ꓔꓯ ꓠꓬ ꓬꓲ ꓗꓪꓽ ꓫꓵ ꓔꓬ ꓥ꓿ ꓬꓲ ꓗꓪꓽ ꓫꓵˍ ꓟ ꓑꓶꓸ ꓓꓴ ꓣꓳ ꓥ ꓟꓲ ꓧꓪꓸ ꓛꓲ ꓠ ꓔ ꓥꓳ ꓡꓳꓸ ꓓꓴ ꓟꓽ ꓙꓳ ꓢꓴ ꓠꓲꓹ ꓟ ꓫꓸ ꓟ ꓡꓰ ꓐꓰ ꓠꓲꓹ ꓟ ꓫꓸ ꓟ ꓛꓲ ꓙꓳ꓿ ꓠꓬꓲꓸ ꓟꓲ ꓣꓳ ꓔꓯ ꓣꓳ ꓦꓬꓼ ꓠꓬꓲ ꓗꓪ ꓔꓳꓹ ꓜꓳꓽˍ ꓟ ꓠꓻ ꓫꓵꓽ ꓠꓻ ꓙꓵ ꓓꓵꓽ ꓙꓽ ꓟꓶ ꓓꓴ ꓢꓷꓸ ꓡꓰ ꓓꓴ ꓬꓲ ꓫꓵꓽ ꓬꓲ ꓙꓵꓽ ꓔꓳꓹ ꓜꓳꓽ ꓡ ꓕꓯ ꓮ ꓠꓯ ꓮ ꓡꓲ ꓫꓵꓽ ꓮ ꓠꓯ ꓮ ꓡꓲ ꓫꓵꓽ ꓕꓱ ꓗꓪ ꓘꓰꓽ ꓓꓴ ꓮꓸ ꓙꓰ ꓟ ꓗꓪ ꓙꓵꓽ ꓡꓳꓸ ꓠꓬꓲ ꓓꓯ ꓓꓴ ꓥ꓾ ꓞꓲ ꓤ ꓟ ꓗꓪ ꓓꓯ ꓓꓴ ꓥ꓾ ꓠꓴ ꓕꓽ ꓓꓵꓽ ꓙꓽ ꓪꓴꓽ ꓧꓶ ꓮꓽ ꓢꓳ ꓟꓴꓽ ꓗꓪ ꓟꓲ ꓠꓯ ꓕꓱ ꓪꓴꓻ ꓚꓰꓼ ꓢꓴ ꓕꓲ ꓠꓬ ꓪꓽ ꓠꓬꓲ ꓢꓴ ꓟ ꓠꓲ ꓪꓴꓸ ꓠꓬ ꓫꓵꓽ ꓟ ꓜꓲ ꓜꓲ ꓡꓰ ꓠꓴ ꓔꓯ ꓗꓪꓽ ꓫꓵꓽ ꓔꓬ ꓕꓽ ꓪꓴ-ꓢ ꓡꓰ ꓐꓯˍ ꓡ꓿ ꓣꓳ ꓤ ꓣꓳ ꓠꓱ ꓙꓳ ꓫꓬꓹ ꓕꓽ ꓬꓰ-ꓢꓴ ꓡꓰ ꓗꓹ ꓟꓽ ꓛꓵ ꓡꓯ꓿ ꓖ-ꓡꓲ-ꓡꓲ ꓬꓲꓹ ꓡꓴꓽ ꓐꓱ ꓗꓪ ꓕꓳ ꓥꓳꓽ ꓟꓲꓽ ꓦꓲ ꓙꓱꓽ ꓡ ꓕꓯ ꓞꓳ ꓛꓲ ꓞꓳ ꓖꓳꓽ ꓠꓴ ꓪꓽ ꓕꓲ ꓜꓴꓻ ꓟ ꓮꓸ ꓖꓶ ꓡꓰ ꓟꓽ ꓥ꓿ ꓥ ꓕꓲ ꓗꓪ ꓔꓲ ꓔꓬ ꓥꓳ ꓡꓯ ꓗꓷ ꓟꓴꓽ ꓗꓪ ꓚꓰꓼ ꓢꓴ ꓟꓲ ꓠꓯ ꓚꓰꓼ ꓢꓴ ꓬꓲꓼ ꓙꓬ ꓚꓰꓼ ꓢꓴ ꓟ ꓥ ꓥꓳ ꓡꓯ ꓐꓯ ꓛꓲ ꓶ ꓠꓲ ꓮꓸ ꓫꓵ ꓗꓷ ꓪ ꓠꓴ ꓪꓽ ꓙꓵ ꓠꓲ ꓮ ꓡꓲ ꓗꓪ ꓚꓰꓼ ꓗꓪ ꓬꓲ ꓖ ꓡꓰ ꓟꓽ ꓥ ꓪ ꓫꓬꓼ ꓐꓷ ꓐꓯ ꓓꓴ ꓟ ꓕꓼ ꓠ ꓗꓷ ꓡꓰ ꓓꓴ ꓟ ꓠꓬꓲꓸ ꓟꓲ ꓕꓼ ꓡ ꓟ ꓠꓽ ꓕꓼ ꓢꓴ ꓠꓲꓹ ꓟꓽ ꓗꓹ ꓛꓲ ꓘꓳ ꓣꓴ ꓢꓴ ꓠꓲꓹ ꓟꓽ ꓗꓹ ꓛꓲ ꓥ꓿ ꓕꓲ ꓣꓳ ꓟ ꓔꓯ ꓜꓲ ꓜꓲ ꓕꓲ ꓘꓶꓽ ꓐꓯ ꓕꓽ ꓥ ꓠꓲꓹ ꓬꓲ ꓔꓯ ꓠ ꓠꓹ ꓐꓯ ꓦꓴ ꓐꓯ ꓕꓽ ꓥ ꓐꓯ ꓢꓴ ꓟ ꓡꓰ ꓠꓲꓹ ꓟꓽ ꓗꓹ ꓛꓲ ꓡꓯ ꓗꓷ ꓬꓲ ꓔꓯ ꓐꓯ ꓪ ꓕꓽ ꓗꓹ ꓛꓲ ꓓꓴ ꓟꓽ ꓙꓳ꓿ ꓣꓳ ꓤ ꓣꓳ ꓠꓱ ꓔꓯ ꓟꓲ ꓖꓳ ꓡꓱ ꓥꓳ ꓡꓯ ꓖꓳ ꓣꓳ ꓟ ꓘꓳ ꓣꓴ ꓢꓴ ꓡꓰ ꓠꓬ ꓐꓲ ꓡꓱꓸ ꓡꓱ ꓮꓸ ꓫꓵ ꓗꓹ ꓛꓲ ꓓꓴ ꓟꓽ ꓙꓳ꓿ ꓕꓼ ꓡ ꓐꓯ ꓠꓴ ꓟ ꓠꓽ ꓗꓹ ꓛꓲ ꓓꓴ ꓟ ꓥ ꓪ꓿ ꓠꓴ ꓡꓰ ꓟꓽ ꓗꓹ ꓛꓲ꓾ ꓥꓪ ꓡꓰ ꓟꓽ ꓗꓹ ꓛꓲ꓾ ꓪꓴ-ꓢ ꓡꓰ ꓟꓽ ꓗꓹ ꓛꓲ꓾ ꓣꓳ ꓡꓰ ꓟꓽ ꓗꓹ ꓛꓲ ꓥ ꓪ꓿ ꓖꓳ ꓡꓱ ꓠꓬꓲ ꓙꓴ ꓠꓲꓹ ꓙꓳˍ ꓕꓯ ꓠꓽ ꓪꓴ-ꓢ ꓡꓰ ꓣꓳ ꓔꓯ ꓕꓼ ꓡ꓿ ꓬꓲ ꓠꓴ ꓠꓬ ꓢꓶꓽ ꓟ ꓗꓪ ꓠꓬꓲ ꓠ ꓔ ꓥ꓿ ꓕꓲ ꓗꓪ ꓔꓲ ꓠꓬ ꓖꓶ ꓠꓲ ꓐꓯ ꓢꓲ ꓠꓲ ꓖꓶ ꓮꓽ ꓢꓳꓸ ꓡꓰ ꓮ ꓡ ꓗꓹ ꓟ ꓜꓶꓸ ꓐꓯ ꓠꓲ ꓕꓱ ꓡꓱ ꓗꓹ ꓡ ꓓꓴ ꓟ ꓕꓲ ꓗꓷ ꓡ ꓥ꓿ ꓖꓳ ꓡꓱ ꓥ ꓟ ꓑꓶꓸ ꓓꓴ ꓬꓲꓼ ꓤ ꓠꓬꓲ ꓤ ꓐꓴ ꓣꓳ ꓥ ꓟꓲ ꓒꓲ ꓠ ꓔ ꓥ꓿ ꓬꓰ-ꓢꓴ ꓡꓰ ꓐꓯꓳ ꓡꓯ꓾ ꓠꓴ ꓪꓽ ꓠꓬ ꓩꓴ ꓡꓰ ꓐꓰ ꓕꓲ ꓮꓸ ꓖꓴ ꓡꓰ ꓐꓰ ꓙꓵꓻ ꓠꓲꓹ ꓙꓳ ꓐꓯˍ ꓟ ꓡꓰ ꓐꓰ ꓕꓲ ꓡꓰ ꓣꓳ ꓥ ꓟꓲ ꓟꓲ ꓠꓯ ꓗꓪ ꓫꓵꓽ ꓪꓴꓻ ꓕꓱ ꓡꓱ ꓫꓵꓽ ꓔꓳꓹ ꓜꓳꓽ ꓡ꓾ ꓠꓻ ꓫꓵꓽ ꓠꓻ ꓙꓵꓽ ꓙꓳ ꓙꓲ ꓣꓳ ꓓꓴ ꓬꓲ ꓫꓵꓹ ꓙꓵꓽ ꓔꓳꓹ ꓜꓳꓽ ꓡ ꓥ ꓟꓲ ꓣꓳ ꓪꓴꓸ ꓠꓶꓸ ꓪꓴ-ꓢ ꓡꓰ ꓖꓶ ꓔ ꓟ ꓙꓽ ꓗꓴꓸ ꓠꓲꓹ ꓜꓱꓽ ꓢꓲ ꓠꓲ ꓜꓽ ꓟꓴ ꓒꓬꓸ ꓟ ꓗꓪ ꓜꓽ ꓟꓴ ꓜꓽ ꓟꓴ ꓟꓽ ꓒꓬꓸ ꓥꓪ ꓟꓽ ꓦ ꓡꓱ ꓢꓴ ꓠꓲꓹ ꓟ ꓫꓸ ꓟ ꓡꓰ ꓐꓰ ꓪꓴ-ꓢ ꓔꓯ ꓟꓽ ꓙꓳ ꓒꓵꓽ ꓢꓴ ꓓꓵꓽ ꓙ ꓟꓬꓹ ꓪ ꓡꓰ ꓐꓰ ꓣꓳ ꓠꓬ ꓪꓴꓸ ꓡꓰ ꓓꓵꓽ ꓙ ꓟꓽ ꓟꓽ ꓓ꓾ ꓪꓴꓸ ꓡꓰ ꓑ ꓓꓵꓽ ꓙ ꓥꓳ ꓐꓯ ꓠꓬ ꓠꓸ ꓑꓳ ꓚꓰ ꓜꓶꓸ ꓕꓲ ꓕꓶꓸ ꓚꓴ ꓡ ꓓꓴ ꓟ ꓕꓲ ꓔꓲ ꓥ ꓪ꓿ ꓖꓳ ꓡꓱ ꓥ ꓟ ꓑꓶꓸ ꓓꓴ ꓪꓴ-ꓢ ꓠꓬ ꓬꓲ ꓤ ꓬꓲ ꓠꓱ ꓔꓯ ꓠꓬ ꓬꓲ ꓗꓪꓽ ꓫꓵꓽ ꓔꓬ ꓡꓳ ꓐꓯˍ ꓟ ꓢꓳ ꓣꓳ ꓞꓲ ꓘꓶꓽ ꓛꓲ ꓥ ꓐꓯ ꓗꓷ ꓪ꓿ ꓬꓲꓻ ꓑ ꓒꓴꓽ ꓓ ꓔꓯˍ ꓡꓰ ꓐꓰ ꓠꓴ ꓔꓯ ꓫ ꓙ ꓥ꓿ ꓟꓯꓻ ꓖꓶˍ ꓥ꓿ ꓜꓱꓻ ꓒ ꓡꓰ ꓟꓯꓻˍ ꓟ ꓜꓱꓻ ꓟ ꓡꓰ ꓟꓯꓻˍ ꓟ ꓡꓰ ꓐꓰ ꓟꓯꓻ ꓖꓶˍ ꓥ꓿ ꓡ ꓞꓳ ꓕꓯꓽ ꓢꓲ ꓪꓴ-ꓢ ꓠꓬ ꓫꓱꓸ ꓤ ꓗꓴˍ ꓥ꓿ ꓮ ꓧˍ ꓟ ꓡꓰ ꓐꓰ ꓟꓵꓸ ꓖꓶˍ ꓥ꓿ ꓟꓬ ꓗꓴꓸ ꓙꓵˍ ꓡꓰ ꓐꓰ ꓠꓴ ꓔꓯ ꓔ ꓙˍ ꓥ꓿ ꓬꓲ ꓝꓲ ꓓꓴ ꓟꓴꓽ ꓗꓪ ꓝꓲ ꓓꓴ ꓟꓴꓽ ꓡꓳ ꓢ ꓗꓪ ꓝꓲ ꓦ ꓥ꓿ ꓙꓽ ꓧꓶꓹˍ ꓡꓰ ꓐꓰ ꓠꓴ ꓔꓯ ꓧꓶꓽ ꓔ ꓥ꓿ ꓬꓲ ꓟꓯꓸ ꓡꓰ ꓟ ꓔꓯ ꓗꓹ ꓛꓲˍ ꓟ ꓡꓰ ꓐꓰ ꓬꓲ ꓤ ꓠꓱ ꓔꓯ ꓗꓹ ꓛꓲˍ ꓥ꓿ ꓮ ꓣꓳ ꓔꓯˍ ꓡꓰ ꓐꓰ ꓡꓳꓸ ꓙˍ ꓥ꓿ ꓪꓴꓸ ꓞꓱꓻ ꓗꓪ ꓛꓲ ꓪꓴ-ꓢ ꓠꓬ ꓠꓴˍ ꓐꓰ ꓥꓪ ꓔꓯ ꓗꓪꓽ ꓫꓵꓽ ꓔꓬ ꓟ ꓑꓶꓸ ꓓꓴ ꓣꓳ ꓠꓽ ꓠꓲꓹ ꓟ ꓮꓽ ꓘꓶꓸ ꓫꓸ ꓕꓽ ꓠꓽ ꓣꓳ ꓖꓳ ꓓꓱ ꓗꓪ ꓠꓻ ꓫꓵꓽ ꓠꓻ ꓙꓵꓽ ꓡꓰ ꓢꓯꓼ ꓙꓳ ꓡ꓿ ꓠꓲꓹ ꓟ ꓗꓹ ꓛꓲ ꓛꓲ ꓐ ꓧꓶ ꓧꓶ ꓪꓽ ꓢꓴ ꓠꓲ ꓠꓲ ꓠꓲꓹ ꓟ ꓡꓳ ꓡꓳ ꓔ ꓕꓽ ꓠꓽ ꓠꓻ ꓓꓴ ꓡꓰ ꓮꓽ ꓙꓵ ꓒꓲꓼ ꓖꓴ ꓥꓳꓽ ꓙꓱ ꓕꓳ ꓶ ꓗꓪ ꓐꓱ ꓡꓯ ꓥ꓿ ꓠꓲꓹ ꓫꓸ ꓟꓬ ꓫꓸ ꓟ ꓠꓬ ꓜꓶꓻ ꓓꓳ ꓡꓰ ꓓꓴ ꓥ ꓪ꓿ ꓗꓹ ꓛꓲ ꓪꓽ ꓢꓴ ꓐꓽ ꓠꓲꓽ ꓟ ꓠꓬ ꓜꓶꓻ ꓫꓵ ꓡ ꓓꓴ ꓥ ꓪ ꓐꓱ ꓡꓯ꓿ ꓮ ꓡꓲ ꓥ ꓪ ꓑꓶꓸ ꓓꓴ ꓠꓬ ꓪꓴ-ꓢ ꓤ ꓠꓱ ꓠꓽ ꓥꓳ ꓡꓳꓸ ꓓꓴ ꓙꓳ ꓢꓴ ꓥ ꓟ ꓡꓰ ꓐꓰ ꓪꓽ ꓢꓴ ꓐꓽ ꓠꓲꓽ ꓠꓲ ꓠꓴ ꓠꓬ ꓙꓳ ꓡꓰ ꓙꓳ ꓗꓹ ꓠꓬ ꓣꓳ ꓠꓬ ꓪꓽ ꓢꓴ ꓐꓽ ꓠꓲꓽ ꓠꓲ ꓕꓱ ꓔꓬ ꓟ ꓠꓬ ꓪꓴ-ꓢ ꓠꓲꓹ ꓒꓴ ꓓꓴ ꓥ ꓐꓯ ꓢꓲ ꓠꓲ ꓟꓸ ꓟꓲ ꓗꓪ ꓐꓰ ꓢꓯꓼ ꓖꓶˍ ꓟ ꓕꓱ ꓗꓪ ꓥꓳ꓿ ꓟꓸ ꓟꓲ ꓐꓱ ꓪꓽ ꓘꓴˍ ꓥꓳ꓿ ꓥꓪ ꓠꓴ ꓐꓹ ꓐ ꓪꓴ-ꓢꓺꓳ ꓠꓴ ꓔꓯ ꓫꓸ ꓟꓳ꓿ ꓠꓴ ꓠꓽ ꓕꓱ ꓪꓴꓻ ꓕꓲ ꓪꓴꓻ ꓪꓽ ꓠꓬꓲ ꓢꓴ ꓪꓴ-ꓢ꓾ ꓥꓪ ꓠꓴ ꓔꓯ ꓠꓲꓹ ꓠꓵ ꓢꓲ ꓢꓯꓼ ꓟꓬ ꓖꓶ ꓢꓴ ꓪꓴ-ꓢ꓾ ꓠꓴ ꓥꓪ ꓠꓴ ꓔꓯ ꓗꓹ ꓛꓲ ꓠꓲ ꓠꓴ ꓔꓯ ꓗꓪꓽ ꓫꓵꓽ ꓔꓬ ꓟ ꓕꓲ ꓫꓵꓽ ꓗꓸ ꓠꓯꓸ ꓕꓲ ꓫꓵꓽ ꓥꓪ ꓠꓴ ꓡꓳꓸ ꓠꓬ ꓔꓯ ꓠꓲꓹ ꓘꓪ ꓫꓵˍ ꓟ ꓐꓯ ꓖꓴ ꓟꓽ ꓓ꓿ ꓮꓸ ꓓꓲꓽ ꓐꓰ ꓠꓲꓹ ꓘꓪ ꓫꓵ ꓪ꓿ ꓖꓳ ꓡꓱ ꓠꓬꓲ ꓥꓪ ꓠꓴꓽ ꓟꓲ ꓠꓯ ꓗꓪ ꓢꓯꓸ ꓔꓬ ꓟ ꓜꓶꓻ ꓦꓬꓼ ꓠꓬꓲ ꓥ ꓕ ꓑꓳꓸ ꓗꓪ ꓠꓴ ꓕꓱ ꓡꓱ ꓗꓪꓽ ꓫꓵꓽ ꓔꓬ ꓐꓷ ꓠꓬꓲ ꓠꓴ ꓔꓯ ꓮꓽ ꓘꓶꓹ ꓫꓸ ꓟꓴ꓿ ꓔꓳꓹ ꓜꓳꓽˍ ꓟ ꓫꓵꓽ ꓪꓴꓽ ꓥ ꓕ ꓑꓳꓸ ꓗꓪˍ ꓟꓲ ꓠꓴ ꓡꓰ ꓥꓪ ꓠꓴꓽ ꓔꓯ ꓚꓬꓴ ꓙ ꓡ ꓠꓬꓲ ꓫꓸ ꓟꓴ꓿ ꓟꓸ ꓟꓲ ꓕꓱ ꓟ ꓥ ꓟꓲ ꓕꓲ ꓣꓳ ꓡꓰ ꓕꓲ ꓣꓳ ꓶꓼ ꓤ ꓗꓪ ꓠ ꓠꓹ ꓔꓬ ꓢꓴ꓾ ꓑ ꓕꓲ ꓗꓪ ꓠ ꓠꓹ ꓔꓬ ꓢꓴ ꓮꓽ ꓙꓵ ꓐꓱ ꓶ ꓥ ꓟꓲ ꓦ ꓢꓯꓼ ꓙꓳ ꓓꓴ ꓒꓬꓱꓼ ꓡ ꓢꓲ ꓠꓴ ꓔꓯ ꓠꓲꓹ ꓠꓵˍ ꓟ ꓗꓪ ꓠꓴ ꓠꓯꓸꓼ ꓗꓪ ꓡꓱꓼ ꓔꓬ ꓟ ꓗꓪ ꓪ ꓜꓲ ꓕꓶꓻ ꓡꓰ ꓠꓹ ꓟ ꓠꓴ ꓦ ꓡꓰ ꓠꓴ ꓟꓲꓽ ꓠꓴ ꓬꓰ ꓡꓯ꓿ ꓠꓴ ꓔꓯ ꓫꓸ ꓟꓴ ꓟꓸ ꓟꓲ ꓕꓽ ꓟꓲ ꓡꓰ ꓝꓲ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ